ꓟꓲ ꓠꓯ ꓗꓪ ꓕꓲ ꓠꓲꓽ ꓟ ꓟꓬꓽ ꓢ ꓡꓰ ꓖꓶ ꓘꓶꓻ ꓡꓶꓽ ꓓꓴ ꓖꓳ ꓡꓱ ꓓꓰ ꓙꓳˍ꓿ ꓓꓯ ꓓꓯ ꓬꓯꓼ ꓕꓱ ꓗꓹ ꓐꓷ ꓥ꓿ ꓜꓴꓻ ꓦꓬꓼ ꓠꓬꓲ ꓕꓱ ꓟ ꓮꓸ ꓫꓵ ꓗꓷ ꓪꓰ ꓡꓱ ꓡꓱ ꓠꓬ ꓟꓽ ꓗꓹ ꓚꓰꓼ ꓐꓷ ꓥ꓿ ꓪꓴ-ꓢ ꓡ ꓘꓶ ꓐꓳ ꓟꓳꓻ ꓥ꓿ ꓙꓲ-ꓢꓴ ꓧꓪ ꓧꓪ ꓥꓪ ꓚꓳꓹ ꓓꓳ ꓜꓴ ꓟ ꓡꓰ ꓚꓳꓹ ꓓꓳ ꓜꓴ ꓟ ꓕꓲ ꓛꓱꓽ ꓡꓰ ꓮ ꓝꓮꓲ ꓢꓲ ꓒꓽ ꓬꓰ-ꓢꓴ ꓖꓼ ꓧꓪ ꓟꓽ ꓟꓳꓻ ꓡ ꓦ ꓐꓯ ꓥꓳ ꓡ꓿ ꓗꓷ ꓗꓹ ꓛꓲ ꓥ꓿ ꓠꓬꓲ ꓟꓲ ꓕꓱ ꓡꓱ ꓫꓵꓽ ꓬꓲ ꓙꓵꓹ ꓗꓪ ꓘꓳ ꓣꓴ ꓟꓶ ꓢꓲ ꓙꓻ ꓡꓯꓽ ꓘꓳ ꓠꓹ ꓟ ꓬꓲ ꓙꓵꓹ ꓪꓴ-ꓢ ꓡꓰ ꓡꓳ ꓖꓶ ꓡ ꓟ ꓑꓶꓸ ꓓꓴ ꓮ ꓟꓬ ꓟꓽ ꓞꓲ ꓠꓲꓹ ꓘꓪ ꓫꓵˍ ꓥ꓿ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓠꓬ ꓮ ꓡꓲ ꓫꓵꓽ ꓟꓸ ꓟꓲ ꓥ ꓐꓯ ꓕꓯ ꓠꓬ ꓪꓴ-ꓢ ꓐꓰ ꓣꓳ ꓑꓯꓹ ꓡꓯꓽ ꓘꓳˍ ꓟ ꓟꓬꓱꓽ ꓐꓯ ꓠꓬ ꓮ ꓡꓯ ꓢꓴ ꓥꓪ ꓚꓲ ꓚ ꓠꓬꓲ ꓕꓯ ꓠꓯ Invest in God ꓐꓯ ꓠꓬ Invest in God ꓝꓮꓲ ꓕꓲ ꓟ ꓙꓳˍ ꓢꓲ ꓠ ꓠꓬꓲ ꓕꓯ ꓠꓬ ลงทุนกับพระเจ้า ꓐꓯ ꓙꓲ ꓐꓯ ꓠꓬ ลงทุน ꓐꓯ ꓟꓽ ꓢꓯꓼ꓿ ꓝꓮꓲ ꓕꓲ ꓘꓶꓽ ꓙꓳˍ ꓢꓲ ဘုရားသခင်နဲ့ အရင်းနှီးမြှုပ်နှံခြင်း ꓐꓯ ꓠꓬ ꓧꓹ ꓙꓲ ꓢꓴ ꓑꓬꓱꓽ ꓟꓽ ꓑꓬꓱꓽ꓾ ꓪꓴ-ꓢ ꓐꓰ ꓟꓬꓱꓽ ꓬꓰ ꓟꓽ ꓑꓬꓱꓽ ꓟꓽ ꓑꓬꓱꓽ꓿ ꓮ ꓘꓶꓸ ꓑꓬꓱꓽ ꓥꓳ ꓡꓯ ꓥ꓿ ꓪꓴ-ꓢ ꓐꓰ ลงทุน ꓬꓰ ꓟꓯꓼ ꓙ ꓧꓹ ꓢ ꓡꓯ ꓥꓳ ꓡꓯ꓿ ꓮ ꓣꓳ ꓘꓹ ꓕꓳ ꓓꓴ ꓟꓽ ꓙꓳ ꓡꓯ꓿ ꓟꓲ ꓡꓰ ꓕꓲ ꓟ ꓠꓯꓸꓼ ꓗꓪ ꓣꓳ ꓢꓯꓸ ꓔꓯ ꓕꓯ ꓟꓲꓽ ꓬꓲ ꓫꓵꓹ ꓙꓰ ꓬꓰ ꓟ ꓮ ꓣꓳ ꓞꓳ ꓡꓯ ꓟ ꓙꓳ ꓟꓽ ꓙꓳ꓿ ꓶꓻ ꓡꓯꓼ ꓕꓲ ꓑꓶꓸ ꓬꓰ ꓖꓶ ꓟꓽ ꓒꓬꓱꓽ ꓜꓽ ꓡ ꓦ ꓟ ꓜꓽ ꓜꓽ ꓖꓴ ꓟ ꓔꓲ ꓬꓰ ꓖꓶ ꓡꓽ ꓞꓳ ꓜꓽ ꓢꓴ ꓟꓽ ꓙꓳ꓿ ꓳ ꓞꓱ ꓛꓳ ꓖꓳ ꓕꓲ ꓟ ꓒꓴ ꓐꓯ ꓮ ꓡꓲ ꓖꓶ ꓡ ꓟ ꓟꓽ ꓙꓳ꓿ ꓕꓲ ꓕꓳ ꓡꓯ ꓘꓹ ꓕꓳ ꓐꓯ ꓟ ꓟꓽ ꓥ꓿ ꓖꓳ ꓡꓱ ꓟꓲ ꓪꓴ-ꓢ ꓐꓰ ꓑꓯꓹ ꓡꓯꓽ ꓘꓳ ꓟ ꓟꓲꓽ ꓬꓰ ꓟ ꓪꓴ-ꓢ ꓐꓰ ลงทุน ꓬꓰ ꓟ ꓟꓲꓽ ꓠꓬ ꓮ ꓟꓬ ꓟꓽ ꓞꓲ ꓙꓳˍ ꓥ ꓙꓳˍ ꓥ꓿ ꓖꓳ ꓡꓱ ꓠꓴ ꓒ ꓕꓲ ꓡꓰ ꓐꓯ ꓖꓶ ꓪꓴ-ꓢ ꓐꓰ ลงทุน ꓬꓰ ꓡꓯ ꓐꓯ ꓖꓶ ꓪꓴ-ꓢ ꓐꓰ ꓑꓯꓹ ꓢꓲ ꓟꓲꓽ ꓬꓰ ꓡꓯ꓿ ꓖꓳ ꓡꓱ ꓠꓬꓲ ꓟꓲ ꓣꓳ ꓙ ꓡꓯꓽ ꓘꓳ ꓠꓲꓹ ꓫꓵˍ ꓟ ꓮꓸ ꓫꓵ ꓥ꓿ ꓪꓴ-ꓢ ꓐꓰ ꓑꓯꓹ ꓡꓯꓽ ꓘꓳ ꓢꓲ ꓟꓲꓽ ꓬꓰˍ ꓟ ꓥ꓿ ꓪꓴ-ꓢ ꓠꓬ ꓟꓴꓽ ꓗꓪ ꓕꓯꓽ ꓢꓲ ꓗꓪ ꓔꓬ ꓬꓰ ꓬꓲ ꓠꓬ ꓮꓽ ꓣꓳ ꓡꓳ ꓐꓰ ꓮ ꓡꓲ ꓐꓰ ꓠꓬꓲ ꓟꓲꓽ ꓕꓲ ꓡꓰ ꓔ ꓬꓰ ꓠꓹ ꓮꓽ ꓣꓳ ꓕꓱ ꓡꓱ ꓓꓵꓽ ꓙꓽ ꓢꓴ ꓙꓳˍ ꓥ꓿ ꓢꓲ ꓫꓬ ꓕꓳ ꓗꓪ ꓐꓯ ꓠꓬ ꓪꓴ-ꓢ ꓠꓬ ꓮꓽ ꓣꓳ ꓡꓯ ꓠꓬꓲ ꓟꓳꓻ ꓓꓴ ꓬꓲ ꓝꓲˍ ꓙꓳ꓾ ꓞꓼ ꓐꓳ ꓬꓲ ꓝꓲˍ ꓙꓳ ꓐꓯ ꓟ ꓐꓯ꓿ ꓖꓳ ꓡꓱ ꓠꓬꓲ ꓮꓽ ꓣꓳ ꓞꓳ ꓙꓳˍ ꓟ ꓣꓳ ꓬꓰˍ ꓟ ꓟꓬꓱꓽ ꓗꓪ ꓔ ꓪ ꓡꓰ ꓠꓹ ꓟ ꓐꓰ ꓪꓴ-ꓢ ꓠꓬꓲ ꓣꓳ ꓔꓯ ꓕꓱ ꓡꓱ ꓐꓯ ꓖꓶ ꓔꓬ꓿ ꓪꓴ-ꓢ ꓡꓯ ꓣꓳ ꓒꓴ ꓐꓽ ꓖꓶ ꓟꓽ ꓛꓵ ꓡꓯ꓿ ꓬꓲ ꓝꓲˍ ꓟ ꓟꓬꓱꓽ ꓬꓲ ꓬꓰˍ ꓟ ꓕꓱ ꓟ ꓪꓴ-ꓢ ꓐꓰ ꓮꓽ ꓣꓳ ꓠꓬ ꓬꓲ ꓠꓲ ꓬꓰˍ ꓟ ꓡꓳ ꓕꓳ ꓬꓰˍ ꓟ ꓠꓬ ꓮꓽ ꓘꓶꓸ ꓧꓹ ꓫꓵꓽ ꓟꓲꓽ ꓐꓬꓱꓼ ꓘꓶꓽ ꓥꓳ ꓥ꓿ ꓬꓳ-ꓦ ꯊꓳ ꓡꓲ ꓕꓱ ꓠꓯꓸꓼ ꓗꓪ ꓢꓲ ꓒꓽ ꓬꓰ-ꓢꓴ ꓐꓰ ꓟꓳꓻ ꓡꓯꓽ ꓘꓳ ꓢꓴ ꓤ ꓟꓶ ꓤ ꓕꓲ ꓣꓳ ꓙꓳˍ ꓮꓽ ꓟ ꓥ ꓐꓯ꓿ ꓦ ꓕꓯ ꓢꓯꓸ ꓟꓽ ꓓꓳ꓿ ꓢ-ꓟ-ꓡꓲ ꓤ ꓟꓶ ꓤ ꓕꓱ ꓕꓲ ꓣꓳ ꓥ꓿ ꓬꓲ ꓠꓬ ꓟꓷꓽ ꓠꓷꓹ ꓠꓬ ꓠꓸ ꓦꓴ ꓠꓬ ꓘꓶꓸ ꓟꓬꓽ ꓥꓳ꓿ ꓖꓳ ꓡꓱ ꓟꓲ ꓬꓲ ꓠꓲꓹ ꓟ ꓠꓯꓸꓼ ꓗꓪ ꓢꓲ ꓒꓽ ꓬꓰ-ꓢꓴ ꓪꓴ-ꓢ ꓬꓲ ꓐꓯ ꓘꓶ ꓦ ꓗꓪ ꓟ ꓢꓯꓸ ꓞꓹ ꓟ ꓪꓴ-ꓢ ꓐꓯ ꓘꓶ ꓬꓲ ꓠꓯꓸꓼ ꓗꓪ ꓓꓵꓽ ꓡꓰ ꓠꓬ ꓬꓲ ꓮ ꓡꓲ ꓗꓷ ꓡꓰꓳ꓿ ꓬꓲ ꓠꓲꓹ ꓟ ꓟ ꓮ ꓤ ꓮ ꓤ ꓡꓶꓸ ꓑ ꓢꓲ ꓠꓲꓹ ꓟꓶꓽ ꓗꓪ ꓠꓬ ꓙꓳ ꓞꓳ ꓘꓪ ꓗꓪ ꓙꓰ ꓢꓲ ꓠꓲ ꓮ ꓘꓶꓸ ꓧꓹ ꓫꓵꓽ ꓟꓲꓽ-ꓢ-ꓬ ꓫꓱ ꓫꓱ ꓕꓲ ꓟ ꓟꓳ ꓐꓯ ꓕꓯ ꓞꓳ ꓘꓹ ꓢꓴ ꓔꓯ ꓮꓲ ꓗ ꓗ ꓡ ꓔꓱꓹ ꓠꓬꓲ ꓕꓯ ꓢꓲ ꓒꓽ ꓬꓰ-ꓢꓴ ꓡꓰ ꓟꓳꓻ ꓡꓰꓳ꓿ ꓖꓳ ꓗꓪ ꓠꓬꓲ ꓠꓬꓲꓽ ꓠꓬꓲ ꓔꓬ ꓢꓲ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓐꓰ ꓟꓲꓽ ꓑꓯꓹ ꓬꓰˍ ꓟ ꓕꓱ ꓟ ꓠꓬ ꓠꓴ ꓟꓽ ꓓ ꓟꓽ ꓢꓲꓽ ꓠꓴ ꓡꓯꓸ ꓡꓰ ꓐꓯ ꓟꓯꓹ ꓟꓽ ꓘꓴˍ ꓟ ꓟꓲ ꓟꓽ ꓥ꓿ ꓠꓴ ꓔꓯ ꓑꓬꓱꓽˍ ꓟ ꓠꓲꓹ ꓟ ꓗꓪ ꓐꓰ ꓧꓹ ꓟ ꓠꓲꓹ ꓟ ꓗꓪ ꓐꓰ ꓣꓱꓽ ꓙ ꓠꓲꓹ ꓫꓵˍ ꓟ ꓠꓲꓹ ꓟ ꓗꓪ ꓐꓰ ꓪꓴ-ꓢ ꓐꓰ ꓟꓲꓽ ꓬꓰˍ ꓟ ꓕꓱ ꓟ ꓠꓬ ꓮꓽ ꓘꓶꓸ ꓧꓹ ꓫꓵꓽ ꓥꓳ꓿ ꓮꓽ ꓣꓳ ꓢꓲ ꓬꓲꓻ ꓐꓲ ꓟꓽ ꓘꓴˍ ꓟ ꓟꓲ ꓠꓯ ꓢꓴ ꓣꓳ ꓬꓲ ꓫꓱ ꓕꓱ ꓡꓱ ꓗꓹ ꓡꓯ ꓥ꓾ ꓕꓱ ꓡꓱ ꓗꓹꓳ ꓥ꓿ ꓖꓳ ꓡꓱ ꓠꓬꓲ ꓠꓬꓲꓸ ꓟꓲ ꓪꓴ-ꓢ ꓐꓰ ꓣꓳ ꓑꓯꓹ ꓡꓯꓽ ꓘꓳˍ ꓟ ꓟꓲꓽ ꓐꓬꓱꓼ ꓘꓶꓽ ꓬꓲ ꓪꓴꓸ ꓕꓲ ꓘꓶꓽ ꓗꓪ ꓠꓬ ꓫꓸ ꓤ ꓟꓶ ꓤ ꓢꓴ ꓔꓯ ꓬꓰ ꓙ ꓟ ꓠꓬ ꓪꓴ-ꓢ ꓐꓰ ꓑꓯꓹ ꓡꓯꓽ ꓘꓳˍ ꓟ ꓟꓲꓽ ꓬꓰˍ ꓟ ꓥꓳ ꓕꓱ ꓡꓱ ꓐꓯˍ꓿ ꓣꓳ ꓡꓯꓼ ꓶꓸ ꓡꓯꓽ ꓘꓪ ꓔꓱꓹ ꓠꓬ ꓮꓽ ꓘꓶꓸ ꓫꓸ ꓢꓴ ꓠꓬ ꓮꓽ ꓘꓶꓸ ꓟꓽ ꓟꓳˍ ꓥ꓿ ꓕꓲ ꓚꓱꓹ ꓮꓽ ꓘꓶꓸ ꓐꓱ ꓡꓱꓼ ꓡꓱ ꓟꓳˍ꓾ ꓕꓲ ꓚꓱꓹ ꓮꓽ ꓘꓶꓸ ꓐꓱ ꓡꓱꓼ ꓡꓱ ꓗꓹ ꓥ꓿ ꓖꓳ ꓡꓱ ꓟꓲ ꓟꓲ ꓠꓯ ꓕꓱ ꓟ ꓠꓯꓸꓼ ꓗꓪ ꓕꓱ ꓡꓱ ꓟꓽ ꓗꓹ ꓢꓴ ꓮꓽ ꓟꓬꓹ ꓙꓳˍ ꓐꓷ ꓥ꓾ ꓮꓽ ꓟꓬꓹ ꓙꓳˍ ꓐꓷ꓿ ꓡꓴꓽ ꓘꓹ ꓕꓳ ꓶ ꓗꓪ ꓡꓳꓸ ꓠꓬꓲ ꓡꓯ꓿ ꓡꓴꓽ ꓘꓹ ꓕꓳ ꓶ 14 ꓕꓱ꓾ ꓡꓴꓽ ꓘꓹ ꓕꓳ ꓶ 14 ꓕꓱ 12 ꓝꓲꓸ ꓗꓪ ꓐꓰ 14 ꓝꓲꓸ ꓗꓪ ꓕꓱ ꓡꓱ ꓐꓯˍ꓿ ꓖꓳ ꓗꓸ ꓠꓯꓸ ꓬꓰ-ꓢꓴ ꓡꓰ ꓬꓲ ꓔꓯ ꓘꓴ ꓢꓲ ꓦꓲ ꓢꓲ ꓒꓽ ꓔꓯ ꓠꓴ ꓠꓬ ꓢꓴ ꓔꓯ ꓘꓴ ꓮ ꓢꓴ ꓔꓯ ꓜꓻ ꓘꓴ ꓖꓶ ꓜꓽˍ ꓠꓬ ꓥ ꓠꓬ ꓟꓶꓽ ꓘꓶꓽ ꓜꓻ ꓫꓬꓹ ꓕꓯ ꓠꓴ ꓗꓪ ꓛꓳꓽ ꓐꓴ ꓔꓯˍ ꓟꓲ ꓠꓴ ꓬꓲꓼ ꓠꓴ ꓠꓬꓲ ꓐꓴ ꓔꓯˍ ꓟꓲ ꓠꓴ ꓫꓵꓽ ꓠꓴ ꓧꓪ ꓐꓴ ꓔꓯˍ ꓟꓲ ꓜꓽ ꓓꓴ ꓓꓳ ꓓꓴ ꓙꓳˍ ꓟ ꓠꓶꓽ ꓛꓳ ꓕꓲ ꓛꓳ ꓐꓴ ꓔꓯ ꓔꓯˍ ꓟꓲ ꓕꓽ ꓘꓴ꓿ ꓟꓽ ꓥ ꓠꓬꓲ ꓬꓲˍ ꓟꓲ ꓠꓴ ꓔꓯ ꓚꓱꓹ ꓖꓶ ꓡ ꓥꓳ꓿ ꓠꓴ ꓜꓻ ꓫꓪꓸ ꓕꓯ ꓞꓳ ꓫꓵˍ ꓐꓰ ꓛꓲ ꓐꓬ ꓡꓯꓼ ꓐꓬ ꓢꓴˍ ꓐꓰ ꓛꓲ ꓫꓪꓸˍ ꓐꓰ ꓟꓬ ꓔꓶ ꓢꓴ ꓔꓯ ꓘꓴ ꓖꓶ ꓜꓽ꓿ ꓗꓸ ꓠꓯꓸ ꓢꓲ ꓗꓪ ꓬꓲ ꓪꓽ ꓠꓽ ꓠꓴ ꓔꓯ ꓮꓸ ꓫꓵ ꓡꓲ ꓖꓴ ꓓꓴ ꓟꓽ ꓙꓳˍ ꓠꓬꓲ ꓠꓴ ꓠꓬ ꓶꓼ ꓤ ꓫꓱꓹ ꓤ ꓟꓶ ꓢꓲ ꓙꓲ-ꓫꓬ-ꓢꓴ ꓐꓴ ꓢꓯꓸ ꯌꯦ ꓡ ꓕꓯ ꓠꓴ ꓔꓯ ꓡꓲ ꓖꓶ ꓡ ꓥꓳ ꓐꓯˍ ꓡꓳ꓿ ꓕꓱ ꓮꓸ ꓟꓬꓸ ꓟꓽ ꓞꓲ ꓡꓳꓸ ꓐꓲ ꓓꓴ ꓥ꓿ ꓮ ꓣꓳ ꓛꓳ ꓮ ꓣꓳ ꓮ ꓡꓲ ꓐꓯ ꓙꓳ ꓢꓴ ꓙꓳ ꓢꓴ ꓕꓱ ꓡꓱ ꓖꓶ ꓢ ꓟ ꓖꓶ ꓟꓲ ꓠꓯ ꓗꓪ ꓙꓳ ꓥꓳ ꓣꓳ ꓕꓽ ꓖꓶ ꓤ ꓐꓯ ꓟꓽ ꓙꓲ ꓥ꓿ ꓬꓲ ꓪꓽ ꓙꓳ ꓬꓲ ꓪꓽ ꓢꓷꓸ ꓖꓶ ꓤ ꓟ ꓧꓹ ꓥꓳ꓿ ꓖꓳ ꓡꓱ ꓥ ꓟꓲ ꓮ ꓡꓲ ꓐꓯ ꓐꓯ ꓕꓯ ꓠꓬ ꓠꓴ ꓔꓯ ꓮ ꓡꓲ ꓐꓯ ꓠꓴ ꓔꓯ ꓡꓲ ꓖꓶ ꓟꓽ ꓐ ꓡ ꓢꓴ ꓥ꓿ ꓕꓱ ꓗꓪ ꓐꓯ ꓕꓯ ꓠꓬ ꓮ ꓡꓲ ꓐꓯ ꓠꓴ ꓔꓯ ꓡꓲ ꓖꓶ ꓟꓽ ꓐ ꓡ ꓢꓴ ꓞꓳ ꓫꓸ ꓛꓲ ꓐꓬ ꓡꓯꓼ ꓐꓬ ꓛꓲ ꓫꓳꓸ ꓐꓰ ꓟꓬ ꓔꓶ ꓢꓲ ꓘꓴ ꓖꓶ ꓤ ꓐꓯˍ꓿ ꓬꓲ ꓠꓴ ꓔꓯ ꓪꓽ ꓘꓴ ꓙ ꓔꓬ꓿ ꓳ ꓥꓪ ꓡꓯ ꓕꓲ ꓤ ꓖꓶ ꓤ ꓡꓳ ꓡꓯ꓾ ꓥꓪ ꓡꓯ ꓕꓱ ꓡꓱ ꓫꓬꓹ ꓔꓯ ꓬꓲ ꓙ ꓡꓳ ꓡꓯ꓿ ꓬꓲ ꓠꓲꓹ ꓟ ꓠꓯꓸꓼ ꓗꓪ ꓪꓴ-ꓢ ꓔꓯ ꓪꓽ ꓘꓴ ꓔꓬ ꓕꓲ ꓖꓳ ꓡꓱ ꓞꓳ ꓫꓸ ꓔꓯ ꓔꓴ ꓠꓬꓲꓸ ꓜꓲ ꓟꓽ ꓓ ꓢꓲ ꓫꓬ ꓓꓳ ꓗꓪ ꓕꓱ ꓡꓱ ꓐꓯˍ ꓟ ꓥ꓿ ꓖꓳ ꓡꓱ ꓠꓬꓲ ꓣꓳ ꓠꓬ ꓕꓱ ꓡꓱ ꓐꓰ ꓞꓳ ꓫꓸ ꓔꓯ ꓬꓰ ꓙ ꓟ ꓥ ꓕꓯ ꓠꓽ ꓮ ꓡꓲ ꓐꓯˍ ꓬꓲ ꓠꓬ ꓡꓲ ꓖꓶ ꓓꓴ ꓟꓽ ꓙꓳ꓿ ꓖꓳ ꓡꓱ ꓥ ꓟꓲ ꓙꓲ-ꓫꓬ-ꓢꓴ ꓢꓯꓸ ޔꯦ ꓡ ꓕꓯ ꓮꓽ ꓟ ꓔꓯ ꓡꓲ ꓖꓶ ꓡ ꓐꓯ꓾ ꓠꓴ ꓔꓯ ꓡꓲ ꓖꓶ ꓡ ꓥꓳ ꓙꓳ꓾ ꓥꓪ ꓔꓯ ꓡꓲ ꓖꓶ ꓡ ꓙꓳ꓿ ꓮ ꓡꓳ ꓑꓬꓱꓽ ꓢ ꓡꓰ ꓟ ꓟꓲ ꓛꓲ ꓕꓱ ꓟ ꓗꓪ ꓣꓳ ꓢꓯꓸ ꓔꓬ ꓟ ꓦꓲ ꓠꓯꓸ ꓗꓪ ꓠꓬ ꓣꓳ ꓠꓬ ꓢꓴ ꓫꓱ ꓫꓱ ꓮ ꓟꓬ ꓠꓬ ꓬꓲꓻ ꓙꓬ ꓟꓽ ꓘꓴ ꓥ꓿ ꓮ ꓔꓯ ꓔꓯ ꓠꓬ ꓮ ꓣꓳ ꓖꓶ ꓕꓲ ꓤꓶꓻ ꓡꓱꓸꓼ ꓗꓪ ꓮ ꓔꓯ ꓔꓯ ꓠꓬ ꓬꓲꓻ ꓙꓬ ꓪ ꓥꓳ ꓡꓯ ꓥ꓿ ꓫꓱ ꓤ ꓟ ꓟꓲꓽ ꓗꓪ ꓮ ꓣꓳ ꓖꓶ ꓔ ꓪ ꓥꓳ꓿ ꓬꓲ ꓖꓳ ꓟ ꓥ ꓐꓯˍ ꓥ ꓛꓳ ꓒꓯꓹ ꓣꓳ ꓟꓳ꓿ ꓬꓲ ꓖꓳ ꓟ ꓥ ꓣꓳ ꓐꓱ ꓮ ꓟꓬ ꓟꓽ ꓞꓲ ꓙꓲˍ ꓟ ꓬꓲ ꓢꓯꓸ ꓡ ꓕꓯ ꓣꓳ ꓔꓯ ꓡꓲ ꓖꓶ ꓡ ꓥꓳ ꓐꓯˍ꓿ ꓣꓳ ꓠꓬ ꓟꓲ ꓠꓯ ꓗꓪ ꓢꓯꓸ ꓔꓯ ꓕꓯ ꓐꓬ ꓡꓰ ꓛꓲ ꓡꓱ ꓓꓳ ꓫꓵꓽ ꓣꓱꓽ ꓖꓴ ꓓꓳ ꓫꓵꓽ ꓗꓪ ꓐꓰ ꓬꓰ ꓙ ꓡꓯꓽ ꓘꓳˍ ꓥꓳ꓿ ꓖꓳ ꓡꓱ ꓟꓲ ꓟꓴꓽ ꓗꓪ ꓕꓯ ꓢꓲ ꓗꓪ ꓛꓲ ꓠꓬ ꓡꓱ ꓫꓵꓽ ꓐꓯˍ꓿ ꓐꓬ ꓡꓰ ꓟꓽ ꓓꓳ ꓫꓵꓽ ꓛꓲ ꓡꓰ ꓟꓽ ꓓꓳ ꓫꓵꓽ ꓕꓲ ꓫꓵꓽ ꓗꓪ ꓐꓰ ꓣꓳ ꓔꓯ ꓡꓲ ꓖꓶ ꓡ ꓥꓳ ꓐꓯ ꓔꓯ ꓮ ꓟꓬ ꓟꓽ ꓞꓲ ꓠꓲꓹ ꓘꓪ ꓫꓵ ꓥꓳ꓿ ꓡꓲ ꓖꓶ ꓡ ꓢꓴ ꓡꓰ ꓧꓶꓽ ꓧꓶꓽ ꓤ ꓘꓳ ꓣꓴ ꓢꓴ ꓡꓰ ꓧꓶꓽ ꓧꓶꓽ ꓤ ꓮ ꓟꓬ ꓟꓽ ꓞꓲ ꓠꓲꓹ ꓘꓪ ꓫꓵ ꓓꓴ ꓙꓳˍ ꓥ꓿ ꓥꓳ ꓙꓳ ꓕꓳ ꓶ 19 ꓕꓱ 17 ꓝꓲ ꓗꓪ ꓡꓳꓸ ꓠꓬꓲ ꓡꓯ꓿ ꓥꓳ ꓙꓳ ꓕꓳ ꓶ 19 ꓕꓱ 17 ꓝꓲ ꓗꓸ ꓠꓯꓸ ꓢꓲ ꓗꓪ ꓞꓳ ꓫꓸ ꓔꓯ ꓫꓱꓸ ꓤ ꓢꓴ ꓠꓬ ꓬꓰ-ꓧꓳ-ꓧꓪ ꓔꓯ ꓛꓲ ꓖꓶˍ ꓟ ꓥ ꓡꓳ꓿ ꓬꓰ-ꓧꓳ-ꓧꓪ ꓡꓰ ꓬꓲ ꓔꓯ ꓚꓱꓹ ꓖꓶ ꓡ ꓥꓳ꓿ ꓮ ꓡꓳ ꓠꓲꓹ ꓘꓪ ꓫꓵꓻꓳ꓿ ꓞꓳ ꓫꓸ ꓔꓯ ꓬꓰ ꓙ ꓠꓬ ꓡꓰ ꓐꓯˍ ꓪꓴ-ꓢ ꓡꓯ ꓛꓲ ꓖꓶˍ ꓟ ꓥꓳ ꓙꓳ꓿ ꓪꓴ-ꓢ ꓐꓰ ꓡꓳ ꓕꓳ ꓬꓰˍ ꓟ ꓥꓳ ꓙꓳ꓿ ꓖꓳ ꓕꓯ ꓠꓬ ꓠꓴ ꓔꓯ ꓮꓽ ꓟ ꓡꓲ ꓖꓶ ꓡ ꓐꓯ ꓪꓴ-ꓢ ꓡꓰ ꓚꓱꓹ ꓖꓶ ꓡ ꓥꓳ ꓕꓱ ꓡꓱ ꓐꓯˍ꓿ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓥ ꓟꓲ ꓮꓽ ꓟꓬꓹ ꓟꓽ ꓥ ꓔꓯ ꓔꓯ ꓠꓬ ꓣꓳ ꓖꓶ ꓕꓱ ꓡꓱ ꓬꓲꓻ ꓙ ꓝꓪ ꓥ꓿ ꓢꓲ ꓒꓽ ꓬꓰ-ꓢꓴ ꓑꓳꓽ ꓪꓸ ꓘꓶꓽ ꓕꓲ ꓟ ꓙꓳˍ ꓮ ꓡꓲ ꓐꓯˍ ꓐꓯ ꓕꓯ ꓠꓬ ꓬꓴ-ꓓ ꓠꓬ ꓬꓲ ꓠꓬ ꓒꓴ ꓐꓽ ꓟ ꓔꓯ ꓓꓵꓽ ꓙꓽ ꓓꓵꓽ ꓙꓽ ꓢꓲ ꓠꓬꓲ ꓒꓴ ꓕꓲ ꓟꓬ ꓟ ꓪꓴꓽ ꓘꓶꓸ ꓢꓲ ꓞꓳ ꓫꓸ ꓔꓯ ꓖꓶ ꓠꓬ ꓟꓬ ꓧꓹ ꓓꓳ ꓐꓯ ꓕꓯ ꓢꓲ ꓒꓽ ꓬꓰ-ꓢꓴ ꓮ ꓡꓲ ꓐꓯˍ꓿ ꓞꓳ ꓫꓸ ꓠꓬ ꓠꓴ ꓪꓽ ꓐꓰ ꓮ ꓕꓯꓽ ꓟꓲ ꓔꓬ ꓡꓳ꓿ ꓗꓪ ꓒꓴ ꓥꓳ ꓠꓬ always ꓐꓯˍ ꓮꓸ ꓟ ꓗꓷ ꓓ ꓐꓴ ꓥ꓿ ꓮ ꓕꓯꓽ ꓟꓲ ꓠꓴ ꓪꓽ ꓐꓰ ꓔꓬ ꓐꓯ ꓕꓯ ꓠꓬꓲꓸ ꓟꓲ ꓣꓳ ꓜꓶꓻ ꓠꓯꓸꓼ ꓗꓪ ꓔꓱꓹ ꓠꓬꓲ ꓥ ꓟꓲ ꓕꓱ ꓡꓱ ꓗꓹ ꓥ꓿ ꓓꓲꓽ ꓤ ꓢꓴ ꓟꓬꓽ ꓥ꓿ ꓮ ꓡꓳ ꓮ-ꓩ-ꓣꓲ-ꓗ ꓟꓵꓽ ꓗꓪ ꓬꓲ ꓪꓽ ꓕꓳ-ꓣꓴ-ꓢꓲ ꓖꓰ ꓢꓴ ꓕꓲ ꓪꓽ ꓓꓳ ꓮ ꓡꓲ ꓗꓪ ꓬꓲ ꓡꓯꓼ ꓒꓯꓹ ꓛꓱꓹ ꓟ ꓡꓰ ꓟꓳꓻˍ ꓟ꓿ ꓮ-ꓩ-ꓣꓲ-ꓗ ꓟꓵꓽ ꓗꓪ ꓮ ꓡꓲ ꓗꓪ ꓬꓲ ꓡꓯꓼ ꓒꓯꓹ ꓛꓱꓹ ꓟ ꓡꓰ ꓟꓳꓻˍ ꓖꓶ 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 ꓟꓽ ꓓ꓿ ꓟꓲ ꓠꓯ ꓗꓪ ꓕꓱ ꓡꓱ ꓗꓹ ꓐꓷ꓾ ꓥ ꓕꓱ ꓡꓱ ꓗꓹ ꓐꓷ꓿ ꓖꓳ ꓡꓱ ꓠꓬꓲ ꓬꓲꓻ ꓙꓬ ꓡꓯꓽ ꓘꓳˍ ꓟ ꓠꓬ ꓮ ꓟꓬ ꓟꓽ ꓞꓲ ꓒꓵꓽˍ ꓟ ꓟꓲꓽ ꓐꓬꓱꓼ ꓘꓶꓽ ꓥꓳ ꓐꓰ ꓣꓳ ꓕꓱ ꓡꓱ ꓡꓳꓸ ꓟꓳˍ ꓥ꓿ ꓧꓶꓸ ꓕꓯ ꓥ ꓟꓲ ꓥꓪ ꓕꓲ ꓧꓪꓹ ꓐꓯ ꓗꓷ ꓥ꓿ ꓕꓱ ꓟ ꓟꓲ ꓝꓮꓲ ꓡꓰ ꓡꓰ ꓠꓬꓲ ꓕꓱ ꓡꓱ ꓐꓯ ꓠ ꓗꓷ ꓡꓰˍ ꓥꓳ꓿ ꓕꓲ ꓧꓪꓹ ꓙꓳ ꓠꓯ ꓡ ꓞꓳ ꓕꓲ ꓣꓳ ꓟ ꓠꓬ ꓬꓲꓼ ꓟꓬ ꓕꓲ ꓟ ꓘꓳˍ ꓙꓳ꓿ ꓮ ꓡꓯ ꓠꓬ ꓔꓱꓹ ꓔꓱꓹ ꓐꓯ ꓠꓬ ꓠꓬꓲ ꓮ ꓐꓬꓳ ꓐꓯ ꓡ ꓥ꓿ ꓢ ꓢ ꓕꓲ ꓟ ꓡꓯ ꓐꓯ ꓩꓴ ꓮ ꓐꓬꓳ ꓠꓴ ꓔꓬ ꓥꓪ ꓥꓪ ꓛꓳ ꓡ ꓥ ꓐꓯ ꓔꓯ ꓳ ꓖ ꓣꓳ ꓢꓴ ꓮ ꓣꓳ ꓦꓲ ꓗꓪ ꓫꓱ ꓡ ꓙꓳ ꓡꓰ ꓬꓰ ꓥꓪ ꓮ ꓫꓵ ꓬꓰ ꓮ ꓡꓳ ꓦꓲ ꓕꓴ ꓞꓹ ꓟ ꓥ꓾ ꓦꓲ ꓕꓴ ꓞꓹ ꓟ ꓠꓴ ꓐꓯ ꓮ ꓫꓵ ꓬꓰ ꓢ ꓜꓽ ꓓꓴ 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 ꓠꓲꓹ ꓐꓯ ꓡꓰ ꓙꓳˍ ꓟ ꓖꓶ ꓤ ꓥꓳ ꓡꓯ ꓥ꓿ ꓮ ꓡꓲ ꓮ ꓐꓬꓳ ꓥꓪ ꓠꓴ ꓦꓲ ꓪ ꓛꓳˍ ꓡ ꓕꓲ ꓐꓯˍ꓿ ꓳ ꓖꓳ ꓪꓽ ꓟ ꓖꓶ ꓕꓲ ꓪꓽ ꓑꓸ ꓑꓸ ꓕꓲ ꓟ ꓜꓳꓽ ꓜꓳꓽ ꓡꓰ ꓫꓬꓹ ꓠꓬ ꓢꓲ ꓒꓽ ꓬꓰ-ꓢꓴ ꓡ ꓠꓬ ꓜꓳꓽ ꓜꓳꓽ ꓖꓶ ꓤ ꓒ ꓐꓳ ꓜꓽ ꓢꓲ ꓙꓰ ꓝꓲˍ ꓥꓳ ꓕꓲ ꓡꓰ ꓐꓯˍ꓿ ꓳ ꓕꓲ ꓕꓳ ꓑꓬ ꓕꓲ ꓟ ꓡꓳ ꓡꓳ ꓙꓳ ꓕꓯ ꓮ ꓡꓳ ꓤ ꓦꓲ ꓟꓶˍ ꓟ ꓓꓳ ꓕꓲ ꓪꓽ ꓑꓲ ꓡꓳ꓿ ꓕꓲ ꓟ ꓢꓲ ꓒꓽ ꓬꓰ-ꓢꓴ ꓟꓲ ꓢ ꓡꓳ꓿ ꓟꓽ ꓥ ꓡꓳ ꓥꓪ ꓖꓶ ꓟꓽ ꓓꓳ꓿ ꓮ ꓔꓯ ꓮꓽ ꓘꓰꓹ ꓶ ꓮꓽ ꓤ ꓐꓴ ꓛꓴꓽ ꓢꓴꓽ ꓡꓳ ꓕꓲ ꓟ ꓑꓲ ꓡ꓿ ꓑ ꓑ ꓔꓯ ꓖꓶ ꓤ ꓡꓰ ꓟ ꓐꓯꓳ ꓕꓲ ꓖꓳ ꓡꓱ ꓐꓯ꓿ ꓢꓲ ꓒꓽ ꓬꓰ-ꓢꓴ ꓟꓲ ꓢ ꓡꓳ ꓕꓲ ꓟ ꓠꓴ ꓔꓯ ꓟꓽ ꓥ꓿ ꓮ ꓡꓲ ꓟꓽ ꓣꓳ ꓫꓵꓻ ꓦ ꓓꓳ ꓕꓲ ꓧꓪꓹ ꓗꓪ ꓕꓲ ꓘꓶꓸ ꓘꓰꓻ ꓮ ꓑ ꓖꓪ ꓖꓪ ꓟꓬ ꓢꓶꓽ ꓟꓽ ꓟꓳ ꓕꓲ ꓟ ꓟ ꓜꓽ ꓓꓳ ꓔꓯ ꓖꓶ ꓤ ꓡꓰ ꓘꓴ ꓓꓰꓳ ꓕꓲ ꓦꓲ ꓑ ꓕꓲ ꓮ ꓡꓲ ꓬꓲ ꓟꓽ ꓠ ꓕꓲ ꓟ ꓕꓲ ꓘꓰꓹ ꓕꓲ ꓟ ꓕꓲ ꓘꓰꓹ ꓗꓷ ꓔꓯ ꓑ ꓑ ꓟ ꓖꓴ ꓡꓰ ꓪ ꓕꓲ ꓢꓴ ꓖꓶ ꓦꓲ ꓟꓶˍ ꓥꓳ ꓡꓯ ꓥ ꓕꓲ ꓘꓰꓹ ꓟꓽ ꓐꓳ ꓡꓳ ꓡꓯ꓿ ꓮ ꓡꓯ ꓖꓴ ꓡꓰ ꓪ꓿ ꓗꓪ ꓕꓯ ꓠꓬ ꓮ ꓢꓲ ꓒꓽ ꓬꓰ-ꓢꓴ ꓔꓯ ꓙꓽ ꓖꓶ ꓔ ꓟ ꓖꓳ ꓡꓱ ꓮ ꓡꓲ ꓟꓽ ꓣꓳ ꓐꓯ ꓕꓯ ꓝꓮꓲ ꓟꓬ ꓕꓲ ꓟ ꓘꓴꓻ ꓙꓳ ꓕꓲ ꓢꓲ ꓒꓽ ꓬꓰ-ꓢꓴ ꓠꓴ ꓔꓬ ꓪ ꓥꓪ ꓡ ꓐꓯˍ ꓟ ꓠꓴ ꓮ ꓡꓲ ꓥ ꓟꓽ ꓟꓳꓻ ꓡꓯ꓾ ꓥꓪ ꓟꓽ ꓟꓳꓻ ꓡꓯ ꓐꓯ ꓕꓯ ꓢꓲ ꓒꓽ ꓬꓰ-ꓢꓴ ꓠꓬꓲ ꓧꓶꓽ ꓧꓶꓽ ꓢꓲ ꓕꓲ ꓢꓲ ꓥꓪ ꓡꓺꓳ ꓡꓯ ꓪꓰ ꓕꓲ ꓐꓯˍ ꓬꓳ꓿ ꓮꓽ ꓢꓳꓸ ꓢ ꓪꓽ ꓟ ꓐꓴ ꓥ ꓥ꓿ ꓮꓽ ꓢꓳꓸ ꓢ ꓪꓽ ꓟ ꓗꓷ ꓕꓯ ꓳ ꓖꓳ ꓕꓲ ꓪꓽ ꓠ ꓮꓽ ꓞꓲ ꓞꓲꓽ ꓖꓶ ꓙ ꓪ ꓡꓰ ꓐꓳ꓾ ꓮꓽ ꓞꓲ ꓞꓲꓽ ꓬꓰ ꓙ ꓪ ꓡꓰ ꓐꓳ ꓕꓲ ꓮ ꓟꓲ ꓟꓽ ꓞꓲ ꓠꓲꓹ ꓘꓪ ꓫꓵꓳ꓿ ꓥꓪ ꓬꓴ-ꓕꓴ ꓛꓬ ꓠꓯ ꓕꓲ ꓟ ꓔꓱꓹ ꓠꓬ That We Speak ꓐꓱ ꓕꓲ ꓟ ꓒꓳꓹ ꓒꓴ ꓟꓵꓽ ꓗꓪ ꓮ ꓕꓯ ꓖꓳ ꓕꓲ ꓪꓽ ꓪ ꓠꓬ ꓢꓴ ꓦꓬꓼ ꓗꓸ ꓘꓶꓽ ꓲ ꓢꓲ ꓠꓴ ꓦꓲ ꓦ ꓐ ꓕꓲ ꓟ ꓟꓬ ꓪ ꓐꓷˍ ꓐꓯ ꓕꓲ ꓔꓴ ꓐꓯ ꓢꓴ ꓗꓪ ꓖꓶ ꓩꓴ ꓮ ꓐ ꓗꓪ ꓕꓲ ꓪꓽ ꓗꓳ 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 ꓲ ꓢꓲ ꓠꓲ ꓠꓴ ꓦꓲ ꓟ ꓟꓬ ꓐꓷˍ ꓐꓯ ꓕꓯ ꓕꓲ ꓔꓴ ꓥꓪ ꓦꓬꓼ ꓐꓯ ꓕꓯ ꓐꓯ ꓢꓲ ꓮ ꓕꓯ ꓖꓳ ꓖꓳ ꓟ ꓡꓰ ꓐꓯ ꓕꓯ ꓠꓴ ꓟꓴꓽ ꓗꓪ ꓝꓲ ꓓꓴ ꓥ ꓐꓯ ꓠꓬ ꓕꓲ ꓣꓳ ꓟ ꓥ ꓢꓲ ꓮ ꓣꓳ ꓪꓴ-ꓢ ꓤ ꓠꓱ ꓠꓬ ꓟꓴꓽ ꓗꓪ ꓝꓲ ꓓꓴ ꓧꓪ ꓬꓲꓻ ꓙ ꓡ ꓙꓳ ꓕꓲ ꓐꓯ ꓡꓯ ꓟ ꓥ꓿ ꓖꓳ ꓡꓱ ꓠꓬꓲ ꓪꓴ-ꓢ ꓡꓰ ꓣꓱꓽ ꓙ ꓡꓯꓽ ꓘꓳˍ ꓟ ꓫꓸ ꓤ ꓟꓶ ꓤ ꓣꓱꓽ ꓙˍ ꓟ ꓠꓽ ꓮ ꓟꓬ ꓟꓽ ꓞꓲ ꓚꓳ ꓒꓯꓹ ꓐꓴ ꓙꓲ ꓖꓴ ꓙꓳ ꓫꓵꓽ ꓟꓲꓽ ꓐꓬꓱꓼ ꓘꓶꓽ ꓥ ꓐꓷ ꓥ꓿ ꓖꓳ ꓡꓱ ꓠꓬꓲ ꓣꓱꓽ ꓙ ꓡꓯꓽ ꓘꓳˍ ꓟ ꓠꓲꓹ ꓟ ꓞꓽ ꓙꓰ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓮ ꓡꓲ ꓐꓯ ꓠꓬ ꓣꓳ ꓢꓯꓼ ꓕꓵꓼ ꓗꓷ ꓟ ꓠꓬ ꓮ ꓔꓯ ꓥ ꓟꓲ ꓪꓴ-ꓢ ꓟꓲꓽ ꓙꓬ ꓗꓪ ꓮ ꓟꓬ ꓟꓽ ꓞꓲ ꓒꓵꓽˍ ꓟ ꓟꓲꓽ ꓐꓬꓱꓼ ꓘꓶꓽ ꓥꓳ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓣꓳ ꓠꓬ ꓮ ꓟꓬ ꓖꓶ ꓟꓽ ꓐ ꓡ ꓥ꓾ ꓮ ꓟꓬ ꓖꓶ ꓟꓽ ꓐ ꓡ ꓟꓲ ꓣꓳ ꓘꓴ ꓕꓴ ꓐꓴ ꓥ ꓟꓲ ꓡꓯꓼ ꓫꓬꓹ ꓔꓲ ꓡꓰ ꓕꓱ ꓡꓱ ꓢꓯꓼ ꓕꓵꓼ ꓔꓬ꓿ ꓕꓱ ꓟ ꓠꓬ ꓐꓬ ꓡꓰ ꓟꓽ ꓓ ꓟ ꓪꓴ-ꓢ ꓗꓴꓷꓼ ꓗꓪ ꓟꓲꓽ ꓬꓰ ꓔꓬ ꓫꓵꓽ ꓥꓳ꓿ ꓖꓳ ꓡꓱ ꓠꓬꓲ ꓮ ꓡꓲ ꓕꓲ ꓣꓳ ꓥ ꓟꓲ ꓠꓲꓹ ꓟ ꓕꓽ ꓐꓲ ꓡꓰ ꓝꓲ꓿ ꓥꓪ ꓠꓽ ꓙꓳ ꓕꓲ ꓢꓲ ꓖꓶ ꓓꓴ ꓥ ꓐꓯ ꓕꓯ ꓬꓲꓼ ꓤ ꓠꓬꓲ ꓤ ꓐꓴ ꓣꓳ ꓔꓯ ꓟ ꓬꓲ ꓐꓯ ꓮ ꓘꓹ ꓟ ꓗꓪ ꓕꓯ ꓐꓲ ꓡ ꓟꓽ ꓓ꓿ ꓕꓱ ꓟ ꓕꓽ ꓦꓴ ꓠꓬꓹ ꓣꓳ ꓙꓳˍ ꓠꓴ ꓟ ꓔꓬ ꓖꓶ ꓤ ꓧꓳꓽ ꓔꓬ ꓬꓰ ꓙ ꓧꓳꓽ ꓥ꓿ ꓪꓴ-ꓢ ꓠꓴ ꓕꓱ ꓟꓬ ꓙꓳ ꓖꓶ ꓟꓽ ꓐꓯˍ ꓟ ꓠꓴ ꓠꓲꓹ ꓟ ꓗꓪ ꓐꓰ ꓖꓶˍ ꓟ ꓕꓱ ꓟ ꓠꓬ ꓮꓽ ꓙꓵ ꓢꓲ ꓒꓵꓽˍ ꓟ ꓥꓳ꓿ ꓖꓳ ꓡꓱ ꓠꓬꓲ ꓫꓸ ꓤ ꓟꓶ ꓤ ꓢꓴ ꓔꓯ ꓬꓰ ꓙ ꓟ ꓠꓬ ꓬꓲ ꓢꓯꓸ ꓡ ꓕꓯ ꓟꓲ ꓡꓲ ꓖꓶ ꓡ ꓙꓳ꓿ ꓪꓴ-ꓢ ꓠꓯ ꓟꓲ ꓡꓲ ꓖꓶ ꓡ ꓓꓳ꓿ ꓮ ꓟꓬ ꓟꓽ ꓞꓲ ꓠꓲꓹ ꓘꓪ ꓫꓵ ꓓꓴ ꓥꓳ꓿ ꓖꓳ ꓡꓱ ꓠꓬꓲ ꓣꓱꓽ ꓙ ꓟ ꓗꓪ ꓬꓲꓼ ꓤ ꓠꓬꓲ ꓤ ꓐꓴ ꓠꓴ ꓡ ꓔ ꓮ ꓡ ꓕꓲ ꓢꓯꓹ ꓐꓲ ꓔꓯ ꓖꓶˍ ꓟ ꓕꓱ ꓡꓱ ꓫꓵꓽ ꓕꓽ ꓢꓪ ꓔꓬ ꓬꓲ ꓙ ꓡꓯꓽ ꓘꓳˍ ꓟ ꓠꓽ ꓪꓴ-ꓢ ꓟꓲꓽ ꓙꓬ ꓗꓪ ꓒꓵꓽˍ ꓟ ꓥꓳ꓿ ꓠꓬꓲ ꓘꓶꓻ ꓕꓲ ꓘꓶꓽ ꓗꓪ ꓪꓴ-ꓢ ꓟꓲꓽ ꓗꓪ ꓑꓯꓹ ꓙ ꓡꓯꓽ ꓘꓳˍ ꓟ ꓟꓬꓱꓽ ꓘꓶꓽ ꓠꓬ ꓪꓴ-ꓢ ꓟꓲꓽ ꓗꓪ ꓔ ꓙˍ ꓟ ꓠꓬ ꓪꓴ-ꓢ ꓟꓲꓽ ꓗꓪ ꓑꓯꓹ ꓟꓶˍ ꓟ ꓥꓳ꓿ ꓮꓽ ꓙꓵ ꓢꓴ ꓐꓯ ꓠꓬ ꓪꓴ-ꓢ ꓟꓲꓽ ꓬꓰ ꓗꓹ ꓛꓲ ꓟꓽ ꓗꓹ ꓛꓲ꓿ ꓗꓹ ꓛꓲ ꓣꓳˍ ꓥ꓾ ꓔꓵꓹ ꓔꓵꓹ ꓕꓽ ꓬꓰ ꓥ꓿ ꓕꓱ ꓗꓪ ꓕꓱ ꓡꓱ ꓐꓯˍ꓾ ꓟ-ꓕꓲ-ꓕꓳ 10 ꓕꓱ 40 ꓝꓲꓸ ꓗꓪ ꓬꓲ ꓵˍ ꓠꓲ ꓕꓱ ꓗꓪ ꓕꓱ ꓡꓱ ꓐꓯˍ꓿ ꓠꓳꓺ ꓔꓯ ꓘꓳ ꓣꓴ ꓢꓴ ꓔꓯ ꓠꓬ ꓥꓪ ꓔꓯ ꓘꓳ ꓣꓴˍ ꓟ ꓥ ꓡꓳ꓿ ꓥꓪ ꓔꓯ ꓘꓳ ꓣꓴ ꓢꓴ ꓠꓽ ꓥꓪ ꓔꓯ ꓝꓲ ꓩꓴ ꓡ ꓢꓴ ꓔꓯ ꓘꓳ ꓣꓴˍ ꓟ ꓥ ꓡꓳ꓿ ꓟꓷꓽ ꓠꓷꓹ ꓝꓸ ꓢꓴ ꓔꓯ ꓘꓳ ꓣꓴˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓟꓶˍ ꓥꓳ꓿ ꓙꓲ ꓫꓬ ꓢꓴ ꓔꓯ ꓘꓳ ꓣꓴ ꓢꓴ ꓠꓬ ꓙꓲ ꓫꓬ ꓢꓴ ꓟꓶˍ ꓟ ꓡꓯꓼ ꓫꓴ ꓟꓶˍ ꓥꓳ꓿ ꓠꓳꓺ ꓔꓯ ꓥꓪ ꓐꓯ ꓖꓶˍ ꓠꓬꓲ ꓥꓪ ꓢꓲ ꓤ ꓕꓱ ꓟꓬ ꓗꓪ ꓟ ꓕꓲ ꓣꓳ ꓣꓳ ꓓꓰˍ ꓟ ꓕꓲ ꓣꓳ ꓔꓯ ꓬꓲ ꓛꓵꓼ ꓕꓲ ꓗꓶꓸ ꓤ ꓡꓰ ꓖꓶ ꓓꓳˍ ꓟꓲ ꓬꓲ ꓡꓯꓼ ꓫꓴ ꓟꓽ ꓒꓲꓼ ꓬꓰ꓿ ꓮ ꓡꓳ ꓛꓳ ꓒꓯꓹ ꓐꓴ ꓪꓴ-ꓢ ꓟꓲꓽ ꓗꓪ ꓣꓳ ꓓꓰˍ ꓟ ꓢꓴ ꓮ ꓡꓲ ꓐꓯ ꓬꓲ ꓛꓵꓼ ꓕꓲ ꓗꓶꓸ ꓐꓯˍ ꓥ꓿ ꓕꓱ ꓟ ꓕꓲ ꓗꓶꓸ ꓟꓽ ꓞꓲ ꓟꓽ ꓟꓬꓹ ꓙꓳ ꓘꓶꓸ ꓫꓸ ꓟꓳ ꓕꓱ ꓟ ꓓꓰꓽ ꓖꓶ ꓡ ꓠꓲ ꓕꓱ ꓗꓪ ꓐꓯ ꓠꓬꓲ ꓮ ꓡꓲ ꓐꓯˍ ꓐꓯ ꓠꓬꓲ ꓕꓱ ꓗꓪ ꓠꓬꓲ ꓠꓴ ꓔꓯ ꓘꓳ ꓣꓴˍ ꓟ ꓠꓬ ꓥꓪ ꓔꓯ ꓘꓳ ꓣꓴˍ ꓟ ꓥꓳ ꓙꓳ꓿ ꓟꓷꓽ ꓠꓷꓹ ꓝꓸ ꓢꓴ ꓔꓯ ꓘꓳ ꓣꓴˍ ꓟ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓕꓱ ꓡꓱ ꓐꓯˍ꓿ ꓟꓷꓽ ꓠꓷꓹ ꓝꓸ ꓢꓴ ꓮ ꓠꓱ ꓗꓪ ꓟ ꓟꓷꓽ ꓠꓷꓹ ꓝꓸ ꓢꓴ ꓠꓬ ꓟꓷꓽ ꓠꓷꓹ ꓝꓸ ꓒ ꓬꓲ-ꓡꓲ-ꓬ ꓐꓴ ꓥ꓾ ꓟꓷꓽ ꓠꓷꓹ ꓝꓸ ꓒ ꓬꓲ-ꓡꓲ-ꓫꓸ ꓐꓴ꓾ ꓟꓷꓽ ꓠꓷꓹ ꓝꓸ ꓒ ꓮ ꓠꓱ ꓗꓪ ꓟ ꓮ ꓡꓲ ꓐꓯ ꓕꓲ ꓣꓳ ꓥ ꓬꓲ-ꓢ-ꓬ ꓐꓴ ꓥ ꓟꓲ ꓕꓱ ꓡꓱ ꓥꓳ꓿ ꓟꓷꓽ ꓠꓷꓹ ꓝꓸ ꓢꓴ ꓕꓲ ꓧꓪꓹ ꓙꓳ ꓠꓬꓲ ꓟꓷꓽ ꓠꓷꓹ ꓝꓸ ꓒ ꓬꓲ-ꓡꓲ-ꓬ ꓕꓲ ꓣꓳ ꓙꓳˍ ꓥ꓿ ꓬꓲ-ꓡꓲ-ꓬ ꓕꓲ ꓣꓳ ꓙꓳˍ ꓕꓯ ꓠꓬ ꓦꓬꓼ ꓠꓬꓲ ꓗꓪ ꓟ ꓠꓬ ꓮꓽ ꓘꓶꓸ ꓦꓬꓼ ꓠꓬꓲ ꓗꓳꓸ ꓫꓸ ꓟ ꓕꓲ ꓙꓵꓹ ꓥ ꓐꓷ꓿ ꓮ ꓡꓲ ꓬꓰ ꓜꓽ ꓓꓴ ꓮꓽ ꓟꓽ ꓙꓳ꓾ ꓜꓽ ꓓꓴ ꓮꓽ ꓟꓽ ꓡꓳꓽ꓿ ꓬꓲ ꓪꓴ-ꓢ ꓟꓲꓽ ꓬꓰˍ ꓟ ꓑꓶꓸ ꓓꓴ ꓪꓽ ꓝꓲ ꓒ ꓬꓹ-ꓧ ꓕꓱ ꓟ ꓟꓲ ꓔꓯ ꓘꓶꓻ ꓡꓶꓽˍ ꓟ ꓔꓬ ꓖꓴ ꓟꓽ ꓙꓳ꓾ ꓘꓶꓻ ꓡꓶꓽˍ ꓟ ꓘꓶꓻ ꓡꓶꓽˍ ꓟ ꓮꓸ ꓟꓶ ꓐꓰ ꓗꓪ ꓪꓴ-ꓢ ꓡꓰ ꓔꓯ ꓮꓸ ꓙꓵ ꓡꓳ ꓗꓪ ꓥ ꓟꓯꓸ ꓠꓸ ꓑꓲ ꓗꓪ ꓟꓽ ꓥ ꓐ꓿ ꓖꓳ ꓟꓯꓸ ꓔꓯ ꓮꓸ ꓙꓵ ꓡꓳ ꓫꓵꓽ ꓧꓹ ꓧꓹ ꓐꓰ ꓓꓻ ꓥꓪ ꓠꓹ ꓟ ꓚꓱꓼ ꓗꓪ ꓪꓴꓸ ꓪ ꓔꓬ ꓖꓳ ꓗꓪ ꓔꓬ ꓠꓴ ꓔꓯ ꓖꓳ ꓗꓪ ꓔꓬ ꓤ ꓥꓳ꓿ ꓖꓳ ꓕꓯ ꓠꓬ ꓠꓴ ꓟꓲ ꓢ ꓠꓬ ꓮ ꓡꓲ ꓥ ꓟꓲ ꓪꓴ-ꓢ ꓡꓰ ꓠꓴ ꓐꓱ ꓶ ꓙꓽ ꓖꓶ ꓔ ꓪꓴꓸ ꓐꓯ ꓕꓯ ꓖꓳ ꓗꓪ ꓔꓬ ꓕꓯ ꓮꓸ ꓙꓵ ꓮꓽ ꓓꓳ ꓔꓬ ꓕꓯ ꓮ ꓠꓲ ꓟ ꓡ ꓢꓲ ꓠꓲ ꓑ ꓑ ꓟ ꓠꓬꓲ ꓡ ꓪ ꓧꓪꓽ ꓟ ꓔꓯꓹ ꓖꓶ ꓡ ꓪ꓿ ꓮ ꓡꓳ ꓪꓴ-ꓢ ꓬꓲ ꓡ ꓞꓳ ꓔꓯ ꓪꓴ-ꓢ ꓡꓰ ꓝꓲ ꓩꓴ ꓡ ꓟ ꓟꓲ ꓐꓬꓱꓼ ꓘꓶꓽ ꓠꓬ ꓮ ꓟꓬ ꓟꓽ ꓞꓲ ꓒꓵꓽ ꓟ ꓥꓳ꓿ ꓖꓳ ꓕꓯ ꓠꓬ ꓖꓳ ꓡꓱ ꓡꓯꓼ ꓫꓵ ꓡꓯꓼ ꓫꓵ ꓕꓱ ꓡꓱ ꓬꓰ ꓕꓯ ꓟꓶꓽ ꓞꓹ ꓟꓲ ꓞꓹ ꓡꓳ ꓕꓰ ꓟꓶꓽ ꓞꓹ ꓟꓲ ꓞꓹ ꓡ ꓮ ꓡꓲ ꓬꓰ ꓟꓽ ꓠ ꓦꓬꓼ ꓠꓬꓲ ꓗꓳꓸ ꓫꓸ ꓮꓸ ꓙꓬ ꓟꓽ ꓙꓳ ꓗꓷ ꓡꓰ ꓕꓯ ꓪꓴ-ꓢ ꓡꓰ ꓝꓮꓲ ꓕꓲ ꓟ ꓐꓯ ꓖꓶ ꓡꓳ꓿ ꓮ ꓡꓲ ꓐꓯ ꓕꓱ ꓗꓪ ꓵ ꓠꓬꓲ ꓡꓯ꓿ 1 ꓪ ꓔꓲ ꓕꓳ 17 ꓕꓱ ꓗꓪ ꓡꓳꓸ ꓠꓬꓲ ꓡꓯ꓿ ꓕꓲ ꓪꓸ ꓕꓲ 17 ꓕꓱ 8 ꓝꓲ꓿ ꓖꓳ ꓕꓯ ꓬꓰ-ꓧꓳ-ꓧꓪ ꓡꓰ ꓬꓲ-ꓡꓲ-ꓬ ꓔꓯ ꓠꓴ ꓠꓬ ꓢꓲ-ꓓꓳ ꓟꓵꓽ ꓢ-ꓡꓱ-ꓩ ꓡꓳ ꓒꓱ ꓗꓪ ꓙꓰ ꓢꓲ ꓖꓳ ꓗꓪ ꓔꓬ ꓬꓰ꓿ ꓠꓴ ꓔꓯ ꓦꓵꓻ ꓙ ꓠꓹ ꓟ ꓥꓪ ꓡꓰ ꓖꓳ ꓗꓪ ꓟ ꓟꓶꓽ ꓛꓵꓽ ꓟ ꓕꓲ ꓣꓳ ꓔꓯ ꓕꓴ ꓪꓽ ꓖꓶ ꓗꓷ ꓐꓯˍ ꓡꓳ꓿ ꓕꓲ ꓪꓴ-ꓢ ꓬꓲ ꓡ ꓞꓳ ꓔꓯ ꓪꓴ-ꓢ ꓖꓳ ꓡꓱ ꓕꓲ ꓦꓵꓻ ꓙ ꓔꓬ ꓐꓷ꓿ ꓖꓳ ꓡꓱ ꓠꓬꓲ ꓮꓸ ꓙꓵ ꓖꓶ ꓫꓱ ꓡꓰ ꓕꓯ ꓔꓬ ꓟ ꓠꓺꓳ꓿ ꓖꓳ ꓡꓱ ꓠꓬꓲ ꓢ-ꓡꓱ-ꓩ ꓟꓵꓽ ꓗꓪ ꓙꓰˍ ꓟ ꓐꓱ ꓠꓬ ꓡꓳ ꓪꓴꓸ ꓟꓵꓽˍ ꓥ꓿ ꓖꓽ ꓟꓽ ꓓꓰ ꓠꓬ ꓟꓽ ꓥ ꓐ ꓥ꓿ ꓬꓲ ꓪꓽ ꓟꓵꓽˍ ꓖꓪ ꓡꓳ ꓪꓴꓸ ꓟꓵꓽˍ ꓑꓲ ꓓꓽ ꓟ ꓐꓯ ꓠꓬ ꓮ ꓡꓲ ꓐꓯˍ ꓕꓯ ꓠꓬ ꓢ-ꓡꓱ-ꓩ ꓟ ꓟꓶꓽ ꓛꓵꓽ ꓟ ꓕꓲ ꓣꓳ ꓠꓴ ꓔꓯ ꓦꓵꓻ ꓙ ꓠꓹ ꓟ ꓮ ꓡꓲ ꓐꓯˍ꓾ ꓥꓪ ꓡꓰ ꓮ ꓡꓲ ꓐꓯˍ꓾ ꓕꓱ ꓗꓪ ꓐꓯ ꓠꓬ ꓥꓪ ꓡꓰ ꓮ ꓡꓲ ꓐꓯˍ꓾ ꓕꓴ ꓪꓽ ꓖꓶ ꓗꓷꓳ ꓐꓯˍ ꓟ ꓕꓲ ꓕꓴ ꓪꓽ ꓖꓶ ꓗꓷ ꓐꓯ ꓕꓯ ꓠꓬ ꓮ ꓡꓳ ꓪꓴꓽ ꓤ ꓤ ꓓꓯ ꓕꓯ ꓠꓬ ꓓꓯ ꓑꓰ ꓕꓯ ꓳ ꓮ ꓞꓲ ꓞꓲ ꓟꓶꓽ ꓛꓵꓽ ꓟ ꓕꓲ ꓟ ꓢꓲ ꓚꓪ ꓗꓷ ꓡꓰ ꓗꓷ ꓡꓰ ꓘꓱꓻ ꓠꓬꓲ ꓙꓳ꓿ ꓢꓲ ꓚꓪ ꓕꓲ ꓘꓳꓻ ꓠꓬꓲ ꓢꓲ ꓠꓲ ꓮ ꓡꓲ ꓫꓵꓽ ꓠꓬ ꓐꓯ ꓙꓳ꓿ ꓥꓪ ꓡꓯ ꓮ ꓓꓯ ꓕꓲ ꓐꓯ ꓙꓰ꓿ ꓳ ꓥꓪ ꓠꓬꓲ ꓟ ꓡ ꓠꓬ ꓮ ꓡꓲ ꓐꓯ ꓮ ꓫꓵ ꓐꓯ ꓫꓪ ꓘꓶ ꓮ ꓟꓬ ꓐꓯ ꓕꓲ ꓡꓰ ꓚꓬꓴ ꓤ ꓐꓰ ꓝꓮꓲ ꓠꓬ ꓮ ꓛꓬ ꓞꓶ ꓕꓲ ꓗꓶꓸ ꓤ ꓐꓯˍ ꓥ꓿ ꓮ ꓡꓯ ꓠꓬ ꓢ ꓠꓬ ꓕꓲ ꓤ ꓠꓬ ꓟꓽ ꓙꓳ꓿ ꓔꓯ ꓬꓯꓼ ꓓꓰꓳ ꓐꓯ ꓠꓴ ꓟ ꓔꓯ ꓢꓲ ꓕꓯ ꓓꓰꓳ ꓐꓯ ꓓꓰ ꓫꓵ ꓟ ꓥꓳ꓿ ꓮ ꓡꓯ ꓠꓬ ꓕꓲ ꓐꓯ ꓫꓵ ꓟꓷꓽ ꓠꓷꓹ ꓝꓸ ꓒ ꓬꓲ-ꓡꓲ-ꓬ ꓠꓬ ꓮ ꓙꓵ ꓖꓶ ꓓꓰꓽ ꓮ ꓙꓵ ꓓꓰꓽ ꓗꓸ ꓠꓯꓸ ꓠꓬ ꓑ ꓑ ꓗꓸ ꓔꓲ ꓥꓳ ꓡꓯ ꓟ ꓐꓯ ꓓ꓿ ꓮ ꓡꓳ ꓟꓷꓽ ꓠꓷꓹ ꓝꓸ ꓒꓳ ꓖ ꓥꓪ ꓠꓬꓲ ꓟꓸ ꓡ ꓠꓬ ꓕꓱ ꓕꓲ ꓤ ꓪꓴꓸ ꓠꓬ ꓕꓲ ꓟ ꓜꓽ ꓗꓸ ꓠꓯꓸ ꓠꓬ ꓫꓵꓻ ꓓꓴ ꓪꓽ ꓡꓰ ꓥꓪ ꓖꓳ ꓡꓱ ꓠꓬꓲ ꓖꓳ ꓟ ꓢꓲ ꓧꓪ ꓔꓬ ꓥ ꓐꓯ ꓔꓯ ꓠꓴ ꓕꓽ ꓓꓵꓽ ꓙ ꓟꓬ ꓮ ꓡꓲ ꓐꓯ ꓥꓪ ꓕꓲ ꓧꓶꓸ ꓕꓯ ꓖꓶ ꓜꓽ ꓖꓳ ꓗꓸ ꓠꓯꓸ ꓮ ꓡꓲ ꓐꓯ ꓠꓴ ꓪꓽ ꓠꓬꓲ ꓟꓸ ꓡ ꓟꓲ ꓜꓽ ꓐꓯꓳ꓿ ꓮ ꓡꓳ ꓪꓴ-ꓢ ꓬꓰˍ ꓟ ꓪꓴ-ꓢ ꓬꓰˍ ꓟ ꓓꓵꓽ ꓙ ꓟꓶˍ ꓟ ꓮ ꓕꓯ ꓠꓬꓲ ꓢ ꓠꓯꓹ ꓔꓱꓹ ꓠꓬ ꓡꓳꓸ ꓡꓳꓸ ꓕꓲ ꓪꓴꓸ ꓠꓬꓲ ꓘꓰꓽ ꓡꓰ ꓕꓲ ꓒꓵꓹ ꓙꓳ ꓣꓳ꓿ ꓮ ꓪ ꓛꓳꓽ ꓛꓳꓽ ꓥꓳ ꓤ ꓫꓸ ꓠꓯꓹ ꓕꓲ ꓪꓴꓸ ꓠꓬꓲ ꓕꓲ ꓶ ꓕꓲ ꓪꓴꓸ ꓡꓳꓸ ꓡꓳꓸ ꓙꓳ ꓣꓳ꓿ ꓖꓳ ꓡꓱ ꓠꓽ ꓖꓳ ꓡꓱ ꓙꓳ ꓕꓲ ꓒꓵꓹ ꓙꓳ ꓫꓬꓼ ꓟꓽ ꓐꓯˍ ꓟ ꓕꓲ ꓪꓴꓸ ꓕꓲ ꓡꓳꓸ ꓤ ꓟ ꓠꓽ ꓠꓯꓹ ꓟꓽ ꓫꓳ꓿ ꓫꓸ ꓠꓯꓹ ꓐꓰ ꓙꓳ꓾ ꓪ ꓠꓬꓲ ꓐꓰ ꓙꓳ꓾ ꓒꓯꓼ ꓠꓬꓲ ꓐꓰ ꓙꓳ꓾ ꓦ ꓐ ꓞꓰꓻ ꓐꓰ ꓙꓳ꓿ ꓢ ꓘꓳꓼ ꓕꓲ ꓐꓶꓽ ꓪꓴ-ꓢ ꓡꓰ ꓬꓲ-ꓡꓲ-ꓬ ꓐꓰ ꓟꓶꓽ ꓛꓵꓽ ꓟ ꓔꓯ ꓦꓱꓽ ꓙ ꓟ ꓮ ꓟꓬ ꓟꓽ ꓞꓲ ꓓꓵꓽ ꓙ ꓟꓶ ꓠꓴ꓿ ꓮꓸ ꓫꓵ ꓐꓴ ꓓꓴ ꓟꓶꓽ ꓛꓵꓽ ꓟ ꓕꓱ ꓕꓲ ꓣꓳ ꓠꓬ ꓪꓴ-ꓢ ꓬꓲ ꓡ ꓞꓳ ꓟꓷꓽ ꓠꓷꓹ ꓝꓸ ꓒ ꓔꓯ ꓦꓵꓻ ꓙ ꓗꓷ ꓟ ꓑꓳ ꓕꓱ ꓡꓱ ꓐꓰ ꓪꓴ-ꓢ ꓡꓰ ꓬꓲ ꓔꓯ ꓦꓵꓻ ꓙ ꓗꓷ ꓐꓷ꓿ ꓕꓱ ꓗꓪ ꓡꓳꓸ ꓠꓬꓲ ꓕꓯ ꓕꓲ ꓕꓱ ꓗꓪ ꓕꓱ ꓡꓱ ꓐꓯ꓾ ꓕꓲ ꓪ ꓔꓲ ꓕꓳ ꓶ 17 ꓕꓱ 13 ꓝꓲꓸ ꓗꓪ ꓖꓳ ꓕꓯ ꓬꓲ-ꓡꓲ-ꓬ ꓡꓰ ꓠꓴ ꓕꓽ ꓙꓽ ꓫꓸ ꓬꓲꓼ ꓙꓰ ꓢꓲ ꓫꓪ ꓧꓶꓽ ꓖꓳ ꓟ ꓡꓰ ꓥꓪ ꓔꓯ ꓧꓶꓸ ꓕꓯ ꓑ ꓑ ꓕꓲ ꓑꓬ ꓫꓬꓹ ꓖꓶ ꓡꓯ꓿ ꓖꓳ ꓗꓸ ꓠꓯꓸ ꓢꓲ ꓠꓴ ꓪꓽ ꓠꓬꓲꓽ ꓟꓸ ꓡ ꓐꓱ ꓶ ꓫꓬꓹ꓿ ꓮ ꓡꓲ ꓐꓯ ꓠꓬ ꓬꓲ-ꓢꓷ-ꓡꓰ ꓐꓴ ꓬꓲ ꓧꓳꓽ ꓧꓪꓽ ꓪꓴ-ꓢ ꓡꓰ ꓥꓪ ꓡꓰ ꓟꓶꓽ ꓦ ꓦ ꓡ ꓝꓲ ꓕꓲ ꓠꓬꓲ ꓗꓪ ꓛꓲ ꓬꓲꓻ ꓪꓴ ꓗꓪ ꓟ ꓫꓪ ꓧꓶꓽˍ ꓟꓲ ꓐꓯ ꓗꓪ ꓟ ꓮꓽ ꓛꓬ ꓞꓶꓻˍ ꓟꓲ ꓟꓽ ꓖꓴ ꓡꓰ ꓐꓯˍ ꓡꓳ ꓐꓰ ꓐꓯ ꓖꓶˍ ꓡꓳ꓿ ꓤ ꓟꓶ ꓤ ꓠꓬ ꓬꓲ-ꓡꓲ-ꓬ ꓐꓯˍ ꓟ ꓡꓰ ꓐꓰ ꓬꓰˍ ꓡꓳ꓿ ꓖꓳ ꓡꓱ ꓠꓬꓲ ꓕꓲ ꓠꓬꓲ ꓐꓱ ꓶ ꓕꓲ ꓠꓬꓲ ꓬꓲ-ꓡꓲ-ꓬ ꓐꓰ ꓟꓶ ꓛꓲ ꓟ ꓠꓬꓲꓽ ꓟꓸ ꓡ ꓣꓱꓽ ꓬꓯꓼˍ ꓟ ꓜꓽ ꓓꓴ ꓟꓽ ꓞꓷꓹ ꓡꓰ꓿ ꓗꓸ ꓠꓯꓸ ꓢꓲ ꓗꓪ ꓬꓲ ꓧꓳꓽ ꓧꓪꓽ ꓡꓰ ꓬꓲ-ꓡꓲ-ꓬ ꓗꓪ ꓐꓰ ꓐꓯ ꓗꓷ ꓟ ꓡꓰ ꓐꓰ ꓬꓲꓻ ꓪꓴ ꓗꓪ ꓟ ꓫꓪ ꓧꓶꓽˍ ꓟꓲ ꓐꓯ ꓗꓪ ꓟ ꓮꓽ ꓛꓬ ꓞꓶꓻˍ ꓟꓲ ꓟꓽ ꓖꓴ ꓡꓰ꓿ ꓮ ꓡꓳ ꓛꓲ ꓒꓯꓹ ꓐꓴ ꓕꓱ ꓡꓱ ꓫꓵꓽ ꓦꓬꓼ ꓠꓬꓲ ꓗꓪ ꓔꓳꓹ ꓜꓳꓽ ꓡ ꓕꓯ ꓣꓳ ꓡꓰ ꓕꓱ ꓡꓱ ꓫꓵꓽ ꓣꓳ ꓡꓰ ꓘꓴ ꓣꓳ ꓠꓲꓹ ꓫꓵꓽ ꓥ꓿ ꓮꓸ ꓫꓵ ꓬꓰ ꓟꓽ ꓠ ꓕꓱ ꓗꓷ ꓕꓯ ꓣꓳ ꓡꓰ ꓘꓴ ꓣꓳ ꓠꓲꓹ ꓫꓵꓽ꓿ ꓗꓳ ꓡ ꓡ ꓟ ꓦ ꓐ ꓕꓲ ꓟ ꓬꓲ ꓘꓴꓽ ꓗꓪ ꓠꓬ ꓧꓪꓽ ꓞꓶꓻ ꓑꓶꓸ ꓓꓴ ꓥ꓾ ꓟꓳꓻ ꓓꓳ ꓧꓪꓽ ꓞꓶꓻ ꓑꓶꓸ ꓓꓴ ꓫꓵꓽ ꓪꓴ ꓙꓳˍ ꓟ ꓕꓲ ꓟꓲ ꓠꓯ ꓕꓲ ꓟꓲ ꓠꓯ ꓘꓶꓻ ꓡ ꓟ ꓥꓪ ꓙꓳ ꓓꓳ ꓢꓲ ꓗꓷ ꓛꓲ ꓓꓳ ꓢꓲ ꓗꓷ ꓓꓴ ꓠꓽ ꓕꓲ ꓣꓳ ꓕꓲ ꓣꓳ ꓪꓴ ꓪꓴ ꓦ ꓐꓷ ꓟꓽ ꓙꓳ ꓡꓳ ꓙꓳ ꓐꓯ ꓢꓲ ꓙꓰ ꓫꓸ ꓗꓹ ꓓꓴ ꓟ ꓣꓳ ꓮꓸ ꓫꓵ ꓟꓽ ꓛꓲ ꓓꓴ ꓪ ꓐꓯ ꓓ ꓕꓲ ꓝꓲ ꓮ ꓔꓯ ꓘꓶꓻ ꓡꓶꓽ ꓣꓳ ꓥ ꓟꓽ ꓙꓳ ꓕꓲ ꓫꓵꓽ ꓟ ꓠꓬ ꓮꓽ ꓘꓶꓸ ꓬꓲ ꓫꓸ ꓫꓵꓽ ꓥ ꓐꓷ꓿ ꓖꓳ ꓡꓱ ꓥ ꓟꓲ ꓪꓴ-ꓢ ꓬꓲ ꓡ ꓞꓳ ꓔꓯ ꓖꓶ ꓙꓽ ꓗꓷ ꓕꓯ ꓬꓲ ꓪꓽ ꓐꓱ ꓶ ꓮ ꓟꓬ ꓟꓽ ꓞꓲ ꓢ ꓘꓳꓼ ꓐꓶꓽ ꓗꓪ ꓛꓲ ꓫꓸ ꓠꓯ ꓔꓱꓹ ꓠꓬꓲ ꓕꓲ ꓒꓵꓹ ꓙꓳ ꓙꓳ ꓪ ꓠꓬꓲ ꓔꓯ ꓠꓬꓲ ꓕꓲ ꓒꓵꓹ ꓙꓳ ꓙꓳ ꓢ ꓘꓳꓼ ꓐꓶꓽ ꓗꓪ ꓛꓲ ꓕꓱ ꓡꓱ ꓐꓰ ꓪꓴ-ꓢ ꓡꓰ ꓬꓲ ꓪꓽ ꓔꓯ ꓦꓵꓻ ꓙ ꓗꓷ ꓟ ꓠꓬꓲ ꓪꓴ-ꓢ ꓬꓲ ꓚꓳ ꓑ ꓔꓯ ꓣꓱꓽ ꓙ ꓟꓽ ꓑꓶꓸ ꓓꓴ ꓥꓳ꓿ ꓖꓳ ꓡꓱ ꓠꓲꓹ ꓠꓵ ꓟ ꓬꓲꓼ ꓤ ꓠꓬꓲ ꓤ ꓐꓴ ꓠꓬꓲ ꓟꓲ ꓣꓳ ꓘꓴ ꓓꓴ ꓞꓳ ꓗꓪ ꓬꓲꓼ ꓤ ꓠꓬꓲ ꓤ ꓐꓴ ꓥ ꓟꓲ ꓣꓳ ꓟꓸ ꓢꓴ ꓔꓯ ꓣꓳ ꓦꓵꓻ ꓙ ꓔꓬ ꓥ ꓟ ꓥ꓿ ꓣꓳ ꓟꓸ ꓢꓴ ꓔꓯ ꓣꓳ ꓦꓵꓻ ꓙ ꓔꓬ ꓢ-ꓓꓰ-ꓢꓲ-ꓗꓴ ꓔꓯ ꓦꓵꓻ ꓙ ꓔꓬ ꓶꓼ ꓓꓳ ꓫꓱꓹ ꓓꓳ ꓗꓪ ꓢꓯꓼ ꓕꓵꓼ ꓔꓬ ꓟꓸ ꓟꓲ ꓢꓴ ꓔꓯ ꓢꓯꓼ ꓖꓶ ꓔꓬ ꓕꓲ ꓑꓶꓸ ꓕꓲ ꓑꓶꓸ ꓣꓳ ꓟꓲ ꓕꓱ ꓡꓱ ꓢꓯꓼ ꓕꓵꓼ ꓔꓬ ꓟ ꓕꓱ ꓟ ꓙꓲ ꓠꓬ ꓐꓬ ꓡꓰ ꓟꓽ ꓓ ꓟ ꓪꓴ-ꓢ ꓗꓴꓷꓼ ꓐꓱ ꓶ ꓟꓲꓽ ꓬꓰ ꓔꓬ ꓫꓵꓽ ꓥꓳ꓿ ꓖꓳ ꓡꓱ ꓠꓬꓲ ꓮ ꓡꓲ ꓕꓱ ꓡꓱ ꓠꓲꓹ ꓟ ꓕꓽ ꓐꓬ ꓡꓰ ꓝꓲ ꓙꓳ ꓠꓬ ꓡꓯꓼ ꓫꓵ ꓬꓲꓻ ꓙ ꓧꓳ ꓢꓲ ꓠꓲ ꓪꓴ-ꓢ ꓗꓴꓷꓼ ꓪꓴꓽ ꓡ ꓠꓹ ꓟ ꓣꓳ ꓕꓱ ꓡꓱ ꓢꓯꓼ ꓕꓵꓼ ꓪ ꓫꓵꓽ ꓥ ꓐꓷˍ꓿ ꓖꓳ ꓡꓱ ꓠꓬꓲ ꓪꓴ-ꓢ ꓟꓲꓽ ꓬꓰ ꓢꓴ ꓔꓯ ꓣꓱꓽ ꓙ ꓟ ꓕꓱ ꓟ ꓠꓬ ꓮ ꓟꓬ ꓟꓽ ꓞꓲ ꓒꓵꓽˍ ꓟ ꓕꓲ ꓫꓵꓽ ꓥꓳ꓿ ꓥ ꓪꓴ-ꓢ ꓐꓰ ꓡꓳ ꓕꓳ ꓬꓰˍ ꓟ꓾ ꓪꓴ-ꓢ ꓐꓰ ꓲ-ꓪꓯꓼ ꓬꓰˍ ꓟ꓾ ꓪꓴ-ꓢ ꓐꓰ ꓬꓲ ꓠꓲꓹ ꓟꓬꓱ ꓠꓽ ꓬꓰˍ ꓟ ꓠꓬ ꓟꓽ ꓞꓳ ꓡꓰ ꓐꓷˍ ꓙꓱꓽ ꓒꓯꓹ ꓐꓴ ꓟꓽ ꓞꓳ ꓔꓲ ꓗꓪ ꓬꓲ ꓗꓸ ꓚꓵ ꓣꓱꓽ ꓔꓯ ꓐꓯ ꓖꓶ ꓡ ꓥ꓿ ꓮ ꓟ ꓐꓴ ꓓꓴ ꓣꓳ ꓥ ꓟꓲ ꓪꓴ-ꓢ ꓟꓲꓽ ꓬꓰˍ ꓟ ꓗꓪ ꓠꓲꓹ ꓟ ꓞꓳ ꓙꓰ ꓡꓰ ꓝꓲ ꓡꓯ꓿ ꓣꓳ ꓘꓴ ꓜꓲ ꓣꓳ ꓥ ꓟꓲ ꓕꓱ ꓡꓱ ꓢꓯꓼ ꓕꓵꓼˍ ꓟ ꓥ ꓟꓲ ꓮꓽ ꓟꓬꓹ ꓧꓪ ꓥꓳ꓾ ꓮꓽ ꓟꓬꓹ ꓣꓳ ꓥꓳ꓿ ꓣꓳ ꓕꓲ ꓣꓳ ꓡꓰ ꓕꓲ ꓣꓳ ꓥ ꓟꓲ ꓕꓱ ꓡꓱ ꓢꓯꓼ ꓕꓵꓼ ꓙˍ ꓟ ꓠꓬ ꓠꓲꓹ ꓟ ꓕꓽ ꓐꓬ ꓢꓯꓼ ꓕꓵꓼ ꓓꓴ ꓥꓪ ꓬꓲ ꓢꓯꓹ ꓟꓽ ꓡꓳ ꓠꓬꓲ ꓮ ꓡꓲ ꓬꓰ ꓢꓯꓼ ꓕꓵꓼ ꓓꓴ ꓥꓪ ꓕꓲ ꓬꓰ ꓐꓯˍ ꓡ ꓗ ꓢꓯꓼ ꓕꓵꓼ ꓓꓴ ꓥꓳ ꓥ꓿ ꓪꓴ-ꓢ ꓟꓲꓽ ꓗꓪ ꓣꓱꓽ ꓙˍ ꓟ ꓕꓱ ꓟ ꓠꓬ ꓬꓲ ꓖꓳ ꓟꓽ ꓥ꓿ ꓢ ꓘꓶꓽ ꓕꓲ ꓘꓶꓽ ꓗꓪ ꓠꓬ ꓢꓴ ꓔꓯ ꓣꓱꓽ ꓙˍ ꓟ ꓠꓬ ꓪꓴ-ꓢ ꓟꓲꓽ ꓗꓪ ꓑꓯꓹ ꓟ ꓟꓲꓽ ꓥꓳ ꓐꓯ ꓠꓬ ꓡꓳꓹ ꓬꓰˍ ꓟ ꓦꓬꓼ ꓠꓬꓲ ꓗꓪ ꓙꓳ ꓪꓴ-ꓢ ꓡꓰ ꓢꓲ ꓓꓶꓸˍ ꓟ ꓦꓬꓼ ꓠꓬꓲ ꓕꓲ ꓟ ꓙꓳˍ ꓙꓳ꓿ ꓐꓯ ꓟꓴ ꓘꓶꓽˍ ꓟ ꓖꓳ ꓡꓱ ꓠꓬ ꓐꓯ ꓟꓴ ꓘꓶꓽˍ ꓟ ꓦꓬꓼ ꓠꓬꓲ ꓕꓲ ꓟ ꓠꓯꓸꓼ ꓗꓪ ꓠꓬ ꓮ ꓡꓲ ꓗꓷ ꓡꓰ ꓐꓯ ꓕꓯ ꓠꓬ ꓞꓳ ꓤ ꓠꓬꓲꓽ ꓧꓳꓽ ꓔꓯ ꓐꓯ ꓟꓴ ꓘꓶꓽˍ ꓕꓱ ꓡꓱ ꓐꓯˍ꓿ ꓮ ꓗꓪ ꓐꓯ ꓠꓬ ꓕꓲ ꓜꓴꓻ ꓠꓬ ꓮ ꓣꓳ ꓕꓲ ꓜꓴꓻ ꓙꓳˍ ꓙꓳ꓿ ꓖꓳ ꓟ ꓡꓯꓼ ꓙ ꓔꓬ ꓠꓬꓲꓽ ꓜꓴꓻ ꓕꓲ ꓜꓴꓻ ꓟ ꓡꓯꓼ ꓶꓸ ꓕꓲ ꓛꓱꓽ ꓔꓯ ꓮꓸ ꓛꓲ ꓥ ꓙꓳ ꓕꓲ ꓮꓸ ꓛꓲ ꓫꓱ ꓫꓱ ꓫꓵ꓿ ꓖꓳ ꓕꓯ ꓮ ꓣꓳ ꓕꓲ ꓛꓱꓽ ꓗꓪ ꓔꓬ ꓢꓴ ꓔꓯ ꓪꓴ-ꓢ ꓠꓬ ꓟꓲ ꓓꓳꓽ ꓖꓶˍ ꓙꓳ ꓥ꓿ ꓪꓴ-ꓢ ꓠꓬ ꓟꓲ ꓓꓳꓽ ꓖꓶˍ ꓙꓳ ꓕꓲ ꓪꓴ-ꓢ ꓠꓬ ꓟꓲ ꓓꓳꓽ ꓖꓶ ꓢꓲ ꓮ ꓡꓲ ꓐꓯˍ ꓐꓯ ꓕꓯ ꓕꓲ ꓗꓪ ꓪꓴ-ꓢ ꓠꓬ ꓡꓯꓼ ꓙ ꓕꓲ ꓛꓱꓽ ꓗꓪ ꓔꓬ ꓢꓴ ꓮ ꓣꓳ ꓔꓯ ꓠꓬ ꓶꓼ ꓤ ꓫꓱꓹ ꓤ ꓟꓶ ꓢꓴ ꓐꓴ ꓠꓴ ꓪꓽ ꓠꓬ ꓪꓴ-ꓢ ꓬꓲ ꓡꓯꓼ ꓪ ꓗꓴꓷꓼ ꓗꓪ ꓘꓴꓻ ꓣꓴ ꓡꓯ ꓕꓱ ꓡꓱ ꓐꓯˍ꓿ ꓖꓳ ꓡꓱ ꓠꓬꓲ ꓣꓱꓽ ꓙ ꓟ ꓗꓪ ꓮ ꓡꓲ ꓗꓷ ꓡꓰˍ ꓐꓯ ꓕꓱ ꓗꓪ ꓕꓱ ꓠꓬꓲ ꓕꓯ ꓠꓬ ꓕꓱ ꓗꓪ ꓕꓱ ꓡꓱ ꓐꓯˍ꓿ ꓖꓳ ꓡꓱ ꓠꓬꓲ ꓠꓴ ꓠꓬ ꓙꓳ ꓪꓴ-ꓢ ꓗꓴꓷꓼ ꓐꓰ ꓕꓱ ꓡꓱ ꓟꓲꓽ ꓬꓰˍ ꓟ ꓑꓶꓸ ꓓꓴ ꓥꓳ ꓙꓳ꓿ ꓖꓳ ꓕꓯ ꓠꓬ ꓬꓲ ꓠꓬ ꓕꓱ ꓡꓱ ꓐꓯˍ ꓕꓱ ꓗꓪ ꓮ ꓡꓲꓳ ꓐꓯ ꓠꓬ ꓥꓪ ꓦꓰꓼ ꓟꓷꓼˍ ꓕꓯ ꓠꓴ ꓥꓪ ꓔꓯ ꓖꓶ ꓜꓽ ꓡꓳ꓿ ꓥꓪ ꓢꓲꓽˍ ꓕꓯ ꓠꓴ ꓥꓪ ꓔꓯ ꓖꓶ ꓓꓳꓻ ꓡꓳ꓿ ꓥꓪ ꓞꓳ ꓬꓯꓼ ꓟꓴ ꓔꓬ ꓕꓯ ꓠꓴ ꓥꓪ ꓔꓯ ꓘꓴꓻ ꓣꓴ ꓡꓳ꓿ ꓥꓪ ꓙꓬꓽ ꓡꓯꓽ ꓟꓴ ꓗꓪ ꓠꓴ ꓪꓽ ꓥꓪ ꓔꓯ ꓖꓶ ꓖꓪꓽ ꓡꓳ꓿ ꓥꓪ ꓠꓻˍ ꓕꓯ ꓠꓴ ꓥꓪ ꓔꓯ ꓠꓬꓲ ꓙ ꓡꓳ꓿ ꓐꓱ ꓓꓴꓽ ꓗꓪ ꓔꓬ ꓕꓯ ꓠꓴ ꓥꓪ ꓔꓯ ꓔꓱꓹ ꓠꓬꓲ ꓡꓳ ꓐꓯˍ ꓡꓳ꓿ ꓖꓳ ꓕꓯ ꓔꓱꓹ ꓜꓳꓽ ꓢꓴ ꓐꓴ ꓡꓰ ꓬꓲ ꓪꓽ ꓔꓯ ꓒꓳꓹ ꓖꓶ ꓢꓲ ꓢꓲ ꓒꓽꓳ ꓥꓪ ꓠꓴꓽ ꓠꓬ ꓮ ꓕꓯ ꓦꓰꓼ ꓟꓷꓼˍ ꓟ ꓟꓳꓻ ꓢꓲ ꓠꓴ ꓔꓯ ꓖꓶ ꓜꓽ ꓗꓷˍ ꓡ꓿ ꓠꓴ ꓢꓲꓽˍ ꓟ ꓟꓳꓻ ꓢꓲ ꓠꓴ ꓔꓯ ꓖꓶ ꓓꓳ ꓗꓷˍ ꓡ꓿ ꓗꓸ ꓠꓯꓸ ꓢꓲ ꓗꓪ ꓡꓲ ꓞꓲꓼ ꓞꓲ ꓗꓪ ꓖꓳ ꓕꓯ ꓪ ꓔꓲ ꓡꓰ ꓬꓲ ꓪꓽ ꓔꓯ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓥꓪ ꓬꓲꓼ ꓥꓪ ꓠꓬꓲ ꓗꓳ ꓡꓳ ꓗꓪ ꓮꓸ ꓫꓵ ꓚꓬꓹ ꓟꓽ ꓒꓵꓽ ꓢꓴ ꓕꓲ ꓣꓳ ꓔꓯ ꓬꓰ ꓙˍ ꓟ ꓠꓬ ꓥꓪ ꓔꓯ ꓬꓰ ꓙ ꓬꓰˍ ꓟ ꓥꓳ ꓐꓰ ꓒꓳꓹ ꓖꓶˍ ꓡꓳ꓿ ꓔꓲ ꓗꓪ ꓡꓳꓸ ꓠꓬꓲ ꓕꓯ ꓠꓬ ꓟꓲ ꓠꓯ ꓗꓪ ꓟꓽ ꓫꓵꓸ ꓐꓷ ꓥ꓿ ꓕꓲ ꓧꓪꓹ ꓙꓳ ꓕꓯ ꓡ ꓞꓳ ꓕꓲ ꓣꓳ ꓟꓶ ꓛ ꓙꓲ ꓕꓲ ꓕ ꓢꓲ ꓠꓲ ꓕꓲ ꓧꓪꓹ ꓠꓬꓲ ꓐꓯ ꓠꓬꓲ ꓧꓪꓹ ꓙ ꓟꓶ ꓛ ꓙꓲ ꓕꓲ ꓕ ꓢꓲ ꓠꓲ ꓡꓯꓼ ꓒꓯꓹ ꓔꓱꓹ ꓠꓬꓲ ꓒꓽ ꓙ ꓖꓬ ꓙꓳ꓿ ꓡꓯꓼ ꓗꓪ ꓛꓳꓽ ꓠꓬꓲ ꓒꓽꓳ ꓥꓪ ꓔꓯ ꓔꓱꓹ ꓠꓬꓲ ꓙ ꓡꓰ ꓐꓯ ꓕꓽ ꓡꓯꓼ ꓗꓪ ꓛꓳꓽ ꓒꓽ ꓟ ꓔꓲ ꓔ ꓙꓳ꓿ ꓮ ꓐꓯ ꓠꓴ ꓥꓪ ꓔꓯ ꓠꓲꓹ ꓢ ꓠꓴ ꓒꓴ ꓟꓽ ꓖꓶ ꓠꓴ ꓠꓲꓹ ꓢ ꓥ ꓐꓯ ꓙꓳ꓿ ꓮ ꓐꓯ ꓔꓱꓹ ꓠꓬꓲ ꓕꓽ ꓠꓬꓲ ꓮ ꓕꓲ ꓪꓽ ꓕꓲ ꓟ ꓡ ꓙꓲ ꓙꓲ ꓠꓬꓲ ꓢꓲ ꓠꓲ ꓕꓲ ꓒꓯꓹ ꓕꓲ ꓐꓯ ꓙꓳ꓿ ꓮ ꓐꓯ ꓐꓯ ꓠꓲꓹ ꓟ ꓫꓸ ꓡꓳ ꓗꓷ ꓐꓯ ꓠ ꓗꓹ ꓪ꓿ ꓠꓴ ꓕꓲ ꓟ ꓕꓲ ꓢ ꓫꓸ ꓡ ꓢꓲ ꓥ ꓐꓯ ꓙꓳ꓿ ꓮ ꓡꓲ ꓬꓰ ꓗꓷ ꓐꓯ ꓮ ꓡꓲ ꓐꓯ ꓖꓶ ꓫꓵ ꓟꓶ ꓮ ꓡꓲ ꓐꓯ ꓖꓶ ꓫꓵ ꓥ ꓟ ꓒꓬꓽ ꓥ ꓥ ꓟ ꓒꓬꓽ ꓟ ꓖꓳ ꓡꓱ ꓗꓷ ꓕꓲ ꓟ ꓕꓲ ꓢ ꓫꓸ ꓡ ꓐꓯ ꓔꓯ ꓬꓰ ꓮ ꓡꓳ ꓕꓲ ꓫꓬꓹ ꓫꓸ ꓟ ꓠ ꓡꓯꓼ ꓓꓵ ꓙ ꓟ ꓡꓯ ꓗꓷ ꓮ ꓡꓯ ꓮ ꓡꓲ ꓟ ꓬꓰ ꓕꓲ ꓕꓲ ꓙꓰ ꓔꓯ ꓕꓯ ꓠꓬ ꓮ ꓠꓬꓲ ꓬꓲ ꓚꓱ ꓚꓱ ꓖ ꓡ ꓡ ꓕꓲ ꓟ ꓟ ꓐꓱ ꓚꓳ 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 ꓮ ꓡꓲ ꓘꓰꓹ ꓘꓰꓹ ꓟ ꓘꓪ ꓚꓵ ꓫꓵ ꓫꓵ ꓚꓵ ꓖꓳ ꓮ ꓕꓽ ꓬꓲ ꓙꓲ ꓡꓰ ꓕꓲ ꓞꓹ ꓞꓲ ꓗꓪ ꓢꓲ ꓑꓳ ꓡꓱ ꓠ ꓗꓷ ꓬꓰ ꓕꓲ ꓐꓯ ꓟꓲ ꓠꓯ ꓗꓪ ꓢꓯꓸ ꓔꓬ ꓟ ꓠꓬꓲ ꓗꓪ ꓫꓸ ꓤ ꓟꓶ ꓤ ꓢꓴ ꓠꓬ ꓖꓳ ꓡꓱ ꓙꓳ ꓐꓷ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓯ ꓕꓯ ꓠꓬ ꓮ ꓡꓲ ꓐꓯ ꓣꓱꓽ ꓟꓽ ꓡꓳꓽ ꓢꓴ ꓤ ꓟꓽ ꓡꓳꓽ ꓢꓴ ꓥ ꓟꓲ ꓙꓳˍ ꓥ꓿ ꓣꓳ ꓜꓲ ꓠꓯꓸꓼ ꓗꓪ ꓟꓬ ꓫꓵꓽ ꓔꓳꓹ ꓜꓳꓽˍ ꓕꓲ ꓣꓳ ꓡꓰ ꓕꓲ ꓣꓳ ꓟꓽ ꓫꓵ ꓕꓱ ꓡꓱ ꓗꓹ ꓥꓳ ꓥ꓿ ꓐꓱ ꓓꓴꓽ ꓗꓪ ꓔꓬ ꓕꓯ ꓣꓳ ꓖꓶ ꓕꓱ ꓟ ꓮꓽ ꓘꓶꓸ ꓣꓳ ꓖꓶ ꓬꓰ ꓟꓽ ꓪ ꓥ꓿ ꓐꓱ ꓓꓴꓽ ꓗꓪ ꓔꓬ ꓢꓴ ꓣꓳ ꓘꓴ ꓜꓲ ꓞꓳ ꓐꓴ ꓥ ꓟꓲ ꓢꓯꓼ ꓠꓽ ꓮꓽ ꓘꓶꓸ ꓢꓯꓼ ꓕꓵꓼ ꓔꓬ ꓥꓳ꓿ ꓖꓳ ꓡꓱ ꓟꓲ ꓕꓲ ꓧꓪꓸ ꓧꓪ ꓣꓳ ꓮ ꓣꓳ ꓮ ꓡꓲ ꓕꓲ ꓟ ꓟꓽ ꓡ ꓐꓯ ꓠꓴ ꓟ ꓖꓶ ꓡꓯꓼ ꓫꓵ ꓚꓬꓹ ꓠꓬꓲ ꓔ ꓐꓷ꓿ ꓮ ꓣꓳ ꓟ ꓕꓲ ꓧꓪꓸ ꓡ ꓟꓽ ꓚ ꓦ ꓐ ꓕꓲ ꓟ ꓡ ꓣꓳ ꓖꓶ ꓕꓲ ꓚꓬꓹ ꓟꓽ ꓪ ꓗꓷ ꓕꓯ ꓠꓬꓲ ꓟꓬꓱꓽ ꓕꓱ ꓟ ꓖꓶ ꓣꓳ ꓖꓶ ꓬꓰ ꓟꓽ ꓑꓲ ꓡꓰ ꓟ ꓡꓰ ꓐꓰ ꓕꓱ ꓡꓱ ꓗꓹ ꓥ꓿ ꓖꓳ ꓡꓱ ꓠꓬꓲ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓖꓪ ꓓꓴ ꓟꓽ ꓙꓳ ꓣꓳ ꓥ ꓟꓲ ꓮ ꓡꓲ ꓐꓯ ꓢꓯꓸ ꓗꓷ ꓦꓯꓸ ꓟ ꓥ꓿ ꓕꓲ ꓟꓵꓽ ꓕꓲ ꓟꓵꓽ ꓗꓪ ꓮꓽ ꓘꓶꓸ ꓑꓶ ꓔꓬ ꓗꓳ ꓡ ꓡ ꓟ ꓦꓬꓼ ꓠꓬꓲ ꓗꓪ ꓮꓸ ꓙꓵ ꓮꓽ ꓘꓶꓸ ꓕꓲ ꓧꓪꓹ ꓟꓶ ꓪ꓿ ꓮ ꓟꓬ ꓘꓳ ꓡꓳ ꓪ ꓚ ꓟꓽ ꓠ ꓣꓳ 2000 ꓮ ꓟꓬ ꓘꓳ ꓥ ꓟꓽ ꓣꓳ ꓡꓳ ꓟꓲ ꓟꓲ ꓗꓪ ꓮ ꓟꓬ ꓘꓳ ꓚ ꓟꓽ ꓠ ꓣꓳ꓿ ꓮ ꓕꓯ ꓣꓳ ꓐꓳ ꓠꓲꓹ ꓢꓴ ꓜꓳꓽ ꓑ ꓤ ꓤ ꓟꓶ ꓤ ꓐꓴ ꓞꓲ ꓮ ꓡꓲ ꓐꓯ ꓐꓣ-ꓢꓲ ꓐꓱ ꓫꓵꓽ ꓥ ꓫꓸ ꓔꓳ ꓟ ꓪꓴꓸ ꓡꓱ ꓫꓵꓽ ꓫꓵꓽ ꓐꓯ ꓖꓴ ꓟꓽ ꓓ ꓖꓪꓽ ꓓꓳ ꓬꓲ ꓫꓵꓽ ꓙꓰ ꓐꓯ ꓖꓴ ꓟꓽ ꓓ ꓕꓲ ꓕꓳ ꓕꓲ ꓟꓳꓻ ꓓꓳ ꓞꓳ ꓤ ꓠꓲ ꓙꓳ ꓙꓳ ꓟꓯꓸ ꓢꓳꓽ ꓔꓯ ꓢꓲ ꓔꓯ ꓬꓰ ꓥꓳ ꓡ ꓗ ꓟꓯꓸ ꓢꓳꓽ ꓔꓯ ꓢꓲ ꓔꓯ ꓙꓳ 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 ꓕꓲ ꓠꓽ ꓡ ꓑ ꓗꓪ ꓛꓲ ꓕꓽ ꓠꓽ ꓟꓯꓼ ꓒ ꓗꓽ ꓡꓳ꓿ ꓟꓯꓼ ꓒ ꓗꓽ ꓡꓳ ꓠꓲ ꓮꓸ ꓫꓵꓽ ꓥ ꓐꓯˍ ꓥꓳ꓿ ꓮ ꓕꓯ ꓮ ꓒꓲꓽ ꓕꓲ ꓐꓯ ꓪ ꓛꓬ ꓥꓪ ꓠꓴꓽ ꓗꓪ ꓫꓸ ꓢꓴ ꓮꓸ ꓙꓬ ꓟꓶ ꓢꓲ ꓡꓯ ꓬꓲꓻ ꓙ ꓬꓰ꓿ ꓠꓴ ꓡꓰ ꓟꓽ ꓬꓲꓻ ꓙ ꓪꓯ ꓐꓯ ꓓꓽ ꓖꓴ ꓢꓯꓼ ꓜꓴ ꓥꓪ ꓠꓴꓽ ꓬꓲꓻ ꓙ ꓗꓷꓳ ꓕꓱ ꓡꓱ ꓐꓯ ꓥꓳ꓿ ꓟꓲ ꓠꓯ ꓘꓪ ꓢꓯꓸ ꓔꓬ ꓟ ꓦꓲ ꓠꓯ ꓗꓪ ꓠꓬ ꓫꓸ ꓢꓴ ꓟꓶꓽ ꓢꓲ ꓠꓬ ꓕꓲ ꓠꓬꓲꓸ ꓡꓰ ꓙꓳˍ ꓥꓳ ꓥ꓿ ꓮ ꓡꓲ ꓗꓪˍ ꓟꓲ ꓙꓳˍ ꓥꓳ꓿ ꓬꓳ-ꓠ ꓙꓳ ꓒꓶꓽ ꓓꓳ ꓐꓯ ꓢꓲ ꓖꓶ ꓫꓵꓽ ꓠꓽ ꓟꓽ ꓥ꓾ ꓚꓲ ꓬꓰ ꓑꓷꓹ ꓐꓯ ꓢꓲ ꓖꓶ ꓫꓵꓽ ꓟꓽ ꓥ꓿ ꓖꓳ ꓡꓱ ꓟꓲ ꓬꓲ ꓣꓱꓽ ꓬꓯꓼ ꓟ ꓝꓲ ꓗꓪ ꓬꓲꓻ ꓙ ꓡꓯꓽ ꓘꓳ ꓟ ꓠꓬ ꓮꓽ ꓘꓶꓸ ꓒꓵꓽˍ ꓟ ꓥꓳ꓿ ꓟꓸ ꓒ ꓕꓲ ꓣꓳ ꓕꓱ ꓡꓱ ꓐꓯˍ ꓬꓲ ꓐꓯ ꓓꓰꓽ ꓤ ꓢꓴ ꓕꓲ ꓣꓳ ꓡꓰ ꓠ ꓠꓬꓲ ꓚꓬ ꓙꓳ ꓬꓲ꓿ ꓮ ꓠꓴ ꓕꓱ ꓡꓱ ꓓꓰꓽ ꓤ ꓟ ꓠꓬ ꓮ ꓟꓬ ꓧꓪꓸ ꓕꓽ ꓕꓲ ꓧꓪ ꓢꓴ ꓠꓲ ꓗꓷ ꓖꓶ ꓡ ꓐꓷˍ ꓕꓲ ꓐꓯ ꓕꓽ ꓛꓳ ꓞꓲ ꓗꓴ ꓧꓪ ꓤ ꓕꓲ ꓧꓪ ꓡ ꓐꓯ ꓫꓱꓸ ꓤ ꓡꓯ ꓫꓱꓸ ꓤ ꓡꓯ ꓫꓱꓸ ꓤ ꓡꓯ ꓟꓶꓽ ꓡꓶꓹ ꓡꓱ ꓢꓲ ꓛꓳ ꓞꓲ ꓗꓴ ꓧꓪ ꓕꓲ ꓒꓯꓼ ꓤ ꓠꓬꓲ ꓒꓯꓼ ꓤ ꓕꓱ ꓡꓱ ꓬꓰ ꓡ ꓣꓳ꓿ ꓠꓴ ꓐꓯ ꓫꓸ ꓤ ꓟꓶ ꓤ ꓢꓲ ꓡꓯ ꓬꓲ ꓙꓳ ꓤ ꓒꓴ ꓬꓲ ꓫꓵꓽ ꓗꓪ ꓐꓯ ꓗꓪ ꓙꓳ ꓟ ꓖꓶ ꓥꓪ ꓟꓽ ꓖꓶ ꓡꓯ꓿ ꓖꓪ ꓐꓯ ꓗꓪ ꓙꓰ ꓫꓵꓽ ꓬꓲ ꓜꓱꓽ ꓕꓲ ꓶ ꓡ ꓪꓴꓸ ꓫꓵꓽ ꓟꓽ ꓖꓶ ꓡꓯ꓿ ꓖꓪ ꓣꓳ ꓡꓰ ꓐꓯ ꓙꓳ ꓬꓲ ꓛꓲ ꓔꓬ ꓥ ꓙꓳ ꓣꓳ ꓡꓰ ꓣꓳ ꓟꓽ ꓓꓳ ꓫꓵꓽ ꓕꓲ ꓧꓪ ꓧꓪ ꓟꓽ ꓙꓳ ꓡꓯ꓿ ꓮ ꓡꓯ ꓠꓴ ꓚ ꓒꓴ ꓬꓲ ꓧꓶꓽ ꓟꓽ ꓙꓳ ꓬꓲ ꓚ ꓙꓳ ꓠꓯ ꓪꓴꓸ ꓡꓯ ꓟꓲ ꓬꓲ ꓒꓯꓼ ꓟ ꓬꓲ ꓖꓶ ꓟꓽ ꓖꓶ ꓠꓲꓹ ꓟꓽ ꓫꓵ ꓡꓯ꓿ ꓠꓴ ꓚ ꓬꓲ ꓧꓶꓽ ꓟꓽ ꓙꓳ ꓢꓴ ꓬꓲ ꓖꓼ ꓧꓪ ꓠꓬ ꓖꓶ ꓬꓲ ꓧꓶꓽ ꓡꓰ ꓢꓴ ꓖꓶ ꓬꓲ ꓒꓯꓼ ꓖꓶ ꓬꓲ ꓦ ꓖꓶ ꓜꓱꓽ ꓗꓴꓸ ꓡꓯ ꓗ ꓟꓶ ꓮ ꓖꓳ ꓫꓬꓹ ꓧꓪ ꓐꓴ ꓕꓲ ꓗꓪ ꓐꓯ ꓕꓯ ꓠꓬ ꓡꓳꓹ ꓬꓰ ꓟ ꓦꓬꓼ ꓠꓬꓲ ꓗꓪ ꓠꓬ ꓮ ꓣꓳ ꓐꓰ ꓟꓲ ꓔ ꓟ ꓖꓳ ꓕꓲ ꓜꓴꓻ ꓔꓯ ꓠꓬ ꓪꓴ-ꓢ ꓡꓰ ꓥꓪ ꓗꓴꓷꓼ ꓗꓪ ꓶꓼ ꓙꓳ ꓫꓱꓹ ꓙꓳ ꓟ ꓗꓴꓷꓼ ꓗꓪ ꓓꓵ ꓡꓯ ꓕꓱ ꓡꓱ ꓐꓯˍ ꓙꓳ꓿ ꓮ ꓡꓲ ꓐꓯ ꓠꓬ ꓠꓴ ꓠꓬ ꓟꓬꓱꓽ ꓕꓱ ꓟ ꓬꓰ ꓓꓳ ꓡꓰꓳ ꓐꓯ ꓢꓲ You have done ꓠꓴ ꓟꓬꓱꓽ ꓕꓱ ꓟ ꓬꓰ ꓓꓳ ꓡꓰꓳ꓿ ꓮꓸ ꓫꓵ ꓐꓴ ꓓꓴ ꓫꓸ ꓤ ꓗꓪˍ ꓟꓲ ꓠꓴ ꓬꓰ ꓙ ꓗꓷꓳ꓾ ꓖꓪꓽ ꓓꓴ ꓟꓽ ꓙꓳˍ ꓟꓲ ꓠꓴ ꓬꓰ ꓙ ꓗꓷꓳ꓾ ꓠꓻ ꓓꓴ ꓒꓬꓽ ꓓꓴ ꓙꓳˍ ꓟꓲ ꓠꓯ ꓞꓲꓼ ꓦꓲ ꓗꓪ ꓐꓱ ꓓꓴꓽ ꓗꓪ ꓚꓬ ꓣꓳ ꓠꓴ ꓠꓬ ꓬꓰ ꓙ ꓪ ꓡꓰ ꓪ꓿ ꓖꓳ ꓡꓱ ꓠꓴ ꓠꓬ ꓢꓯꓼ ꓟꓬ ꓝꓸ ꓟ ꓗꓪ ꓓꓵꓽ ꓡꓯ ꓕꓱ ꓡꓱ ꓐꓯꓳ꓿ ꓖꓳ ꓡꓱ ꓟ ꓮ ꓡꓲ ꓝꓮꓲ ꓕꓲ ꓧꓳꓽ ꓟ ꓔꓯ ꓠꓬ ꓠꓴ ꓠꓬ ꓥꓪ ꓫꓸ ꓤ ꓖꓶ ꓟꓽ ꓬꓰ ꓙ꓾ ꓥ ꓔꓲ ꓔ ꓤ ꓖꓶ ꓟꓽ ꓬꓰ ꓙ꓾ ꓥꓪ ꓔꓯ ꓮ ꓡꓲ ꓐꓯ ꓐꓱ ꓓꓴꓽ ꓔꓬ ꓤ ꓖꓶ ꓟꓽ ꓬꓰ ꓙ ꓡ꓾ ꓖꓪꓽ ꓓꓳ ꓖꓶ ꓙꓳˍ ꓤ ꓖꓶ ꓥꓪ ꓔꓯ ꓟꓽ ꓬꓰ ꓙ ꓤ ꓢꓲ ꓒꓽꓳ꓾ ꓠꓴ ꓮ ꓕꓽ ꓡ ꓪ ꓖꓶ ꓥꓪ ꓟꓽ ꓟꓳꓻ ꓡꓯ꓿ ꓮ ꓡꓲ ꓐꓯ ꓮꓸ ꓫꓵ ꓚꓬꓹ ꓟꓽ ꓒꓵꓽ ꓢꓴ ꓔꓯ ꓠꓴ ꓟꓽ ꓬꓰ ꓙ ꓐꓯ ꓢꓲ ꓬꓲ ꓟꓶꓽ ꓗꓪ ꓬꓲ ꓔꓯ ꓗꓪ ꓠꓱ ꓫꓵꓹ ꓟ ꓗꓪ ꓡꓳ ꓗꓷꓳ ꓕꓱ ꓡꓱ ꓐꓯ꓿ ꓖꓳ ꓡꓱ ꓟꓲ ꓬꓲꓻ ꓙ ꓢꓴ ꓖꓳ ꓕꓲ ꓣꓳ ꓔꓯ ꓠꓽ ꓮ ꓟꓬ ꓟꓽ ꓞꓲ ꓗꓹ ꓛꓲ ꓟ ꓪꓴ-ꓢ ꓗꓴꓷꓼ ꓠꓯꓸꓼ ꓗꓪ ꓢꓯꓼ ꓟꓬ ꓫꓵꓽ ꓗꓪ ꓬꓲ ꓥ ꓟꓲ ꓓꓵꓽ ꓙꓰ ꓟꓶꓳ ꓕꓱ ꓡꓱ ꓐꓯ꓿ ꓬꓲꓼ ꓤ ꓠꓬꓲ ꓤ ꓐꓴ ꓟꓲ ꓠꓯ ꓗꓪ ꓠꓬꓲ ꓟꓲ ꓠꓬ ꓕꓯ ꓥꓳ ꓐꓯ ꓠꓬ ꓦꓯꓸ ꓗꓰꓼ ꓔꓳꓹ ꓐꓯ ꓟ ꓮꓽ ꓘꓶꓸ ꓟꓬꓽ ꓡ ꓔꓬ ꓚꓵ ꓚꓵ ꓓꓰ ꓥꓳ ꓥ꓿ ꓥꓪ ꓠꓬꓲ ꓥꓪ ꓠꓴ ꓠꓬꓲ ꓠꓴ ꓟꓽ ꓗꓪꓽ ꓫꓵꓽ ꓧꓳ ꓫꓵꓽ ꓦꓬꓼ ꓠꓬꓲ ꓕꓱ ꓡꓱ ꓔꓳꓹ ꓜꓳꓽ ꓔꓬ꓿ ꓖꓳ ꓡꓱ ꓟꓲ ꓬꓲꓼ ꓤ ꓠꓬꓲ ꓤ ꓐꓴ ꓣꓳ ꓠꓬ ꓕꓱ ꓡꓱ ꓙꓳˍ ꓢꓲ ꓕꓱ ꓟꓬ ꓙꓳˍ ꓢꓲ ꓣꓳ ꓠꓬ ꓚꓳ ꓒꓯꓹ ꓔꓯ ꓫꓱꓸ ꓤ ꓟ ꓟꓽ ꓥ꓿ ꓣꓳ ꓙꓳˍ ꓟ ꓗꓪ ꓐꓰ ꓕꓲ ꓒꓯꓹ ꓙꓳˍ ꓬꓲꓻ ꓙ ꓧꓳ꓾ ꓠꓬꓲ ꓒꓯꓹ ꓙꓳˍ ꓬꓲꓻ ꓙ ꓧꓳ꓾ ꓕꓱ ꓟ ꓠꓽ ꓮꓽ ꓘꓶꓸ ꓒꓵꓽˍ ꓟ ꓥꓳ꓿ ꓥ ꓠꓴ ꓔꓯ ꓠꓽ ꓡꓯꓼ ꓒꓯꓹ ꓠꓽ ꓟꓽ ꓛꓵꓽ ꓡ꓿ ꓖꓳ ꓡꓱ ꓟꓲ ꓠꓴ ꓠꓲꓹ ꓟ ꓗꓪ ꓐꓰ ꓖꓶˍ ꓟ꓾ ꓠꓴ ꓠꓲꓹ ꓟ ꓗꓪ ꓐꓰ ꓫꓱꓸ ꓤ ꓟ ꓕꓲ ꓟ ꓠꓬ ꓪꓴ-ꓢ ꓥ ꓟꓲ ꓮꓽ ꓘꓶꓸ ꓒꓵꓽˍ ꓟ ꓕꓱ ꓡꓱ ꓢꓪ ꓔ ꓐꓷˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓠꓬꓲ ꓠꓯ ꓗꓪ ꓘꓶꓻ ꓡꓶꓻ ꓓꓴ ꓗꓹ ꓔ ꓓꓴ ꓢꓯꓼ ꓐꓽ ꓓꓴ ꓫꓸ ꓤ ꓟꓶ ꓤ ꓕꓱ ꓡꓱ ꓮꓽ ꓘꓶꓸ ꓔꓳꓹ ꓜꓳꓽ ꓔꓬ ꓟ ꓦꓬꓼ ꓠꓬꓲ ꓠꓯ ꓗꓪ ꓠꓬ ꓬꓲꓻ ꓙꓬ ꓡꓯꓽ ꓘꓳ ꓠ ꓗꓹ ꓐꓷ꓿ ꓠꓴ ꓢꓪꓸ ꓠꓬꓲ ꓟ ꓮꓽ ꓟꓲ ꓫꓵꓸ ꓟꓲ ꓡꓳꓽ ꓟꓲꓽ ꓟꓵꓽ ꓗꓪ ꓟꓵꓽ ꓮꓽ ꓘꓶꓸ ꓓꓴ ꓗꓷ ꓡꓯ꓿ ꓖꓪ ꓕꓲ ꓟꓵꓽ ꓕꓲ ꓟꓵꓽ ꓗꓪ ꓬꓲꓻ ꓙꓬ ꓫꓵꓽ ꓤ ꓧꓪꓸ ꓤ ꓜꓳꓽˍ ꓡꓳꓽ ꓟꓲꓽ ꓔꓯ ꓧꓪꓽ ꓒꓴ ꓔ ꓟꓽ ꓜꓳꓽ ꓟ ꓥ꓿ ꓠꓴ ꓮꓽ ꓐꓽ ꓖꓶ ꓟꓽ ꓥ꓾ ꓠꓴ ꓮ ꓖꓳ ꓖꓶ ꓟꓽ ꓥ꓾ ꓠꓴ ꓡꓲ ꓑꓸ ꓖꓶ ꓟꓽ ꓥ꓿ ꓮꓸ ꓫꓵ ꓑꓶꓸ ꓓꓴ ꓪꓴ-ꓢ ꓤ ꓠꓱ ꓐꓴ ꓟꓲ ꓫꓵ ꓐꓴ ꓡ ꓢꓲ ꓬꓲꓻ ꓙ ꓔꓬ꓿ ꓪꓴ-ꓢ ꓗꓴꓷꓼ ꓐꓰ ꓪꓴꓽ ꓓꓵꓽ ꓙꓽ ꓢꓲ ꓬꓰˍ ꓟ ꓥꓳ ꓡꓯ꓿ ꓐꓬ ꓡꓰ ꓟꓽ ꓓ ꓟ ꓢꓪꓸ ꓢꓲ ꓕꓱ ꓡꓱ ꓬꓰˍ ꓟ ꓥꓳ ꓡꓯ꓿ ꓮꓸ ꓫꓵ ꓑꓶꓸ ꓓꓴ ꓪꓴ-ꓢ ꓤ ꓠꓱ ꓐꓴ ꓠꓬ ꓣꓳ ꓡꓰ ꓢꓴ ꓐꓯ ꓜꓲ ꓕꓲ ꓘꓶꓽ ꓙꓳˍ ꓡꓯꓼ ꓟ ꓘꓳꓼ ꓠꓬ ꓛꓲ ꓟ ꓠꓽ ꓛꓲ ꓟ ꓘꓳꓼ ꓠꓬ ꓖꓳ ꓡꓱ ꓠꓬꓲ ꓣꓳ ꓥ ꓟꓲ ꓟꓲ ꓠꓯ ꓗꓪ ꓢꓯꓸ ꓔꓯ ꓕꓲ ꓟ ꓛꓳꓽ ꓕꓲ ꓟ ꓬꓲꓻ ꓙꓬ ꓡꓯꓽ ꓘꓳ ꓟ ꓠꓬ ꓮꓽ ꓘꓶꓸ ꓒꓵꓽˍ ꓟ ꓥꓳ ꓐꓯˍ ꓟ ꓕꓽ ꓟꓲ ꓡꓰ ꓝꓲ ꓡꓯ ꓥ꓿ ꓟꓸ ꓒ ꓕꓲ ꓣꓳ ꓙꓳˍ ꓙꓳ ꓬꓲ ꓕꓲ ꓐꓯꓼ ꓡ ꓕꓲ ꓧꓪꓹ ꓙꓳˍ ꓕꓯ ꓔ ꓒꓯꓽ ꓗꓪ ꓥ ꓙꓳ ꓚꓬꓴ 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 ꓐꓯ ꓜꓽ ꓖꓴ ꓡꓯꓸ ꓕꓲ ꓣꓳ ꓛꓲ ꓐꓶ ꓛꓲ ꓢꓲ ꓠꓲ ꓬꓲ ꓬꓲꓼ ꓟꓯꓼ ꓛꓲ ꓐꓶ ꓛꓲ ꓠꓬ ꓬꓲ ꓠꓲ ꓟꓴꓽ ꓖꓪ ꓖꓪ ꓕꓲ ꓗꓪ ꓕꓲ ꓟ ꓓꓽ ꓗꓷ ꓔ ꓙꓳ꓿ ꓚꓬꓴ ꓚꓬꓴ ꓛꓬ ꓢꓲ ꓗꓪ ꓐꓳ ꓔ ꓥ ꓕꓳ ꓢꓳ ꓠꓹ ꓟ ꓐꓱ ꓶ ꓐꓱ ꓕꓲ ꓡꓱ ꓐꓳ ꓔ ꓐꓷˍ ꓙꓳ꓿ ꓕꓳ ꓢꓳ ꓒꓵꓽ ꓤ ꓧꓪ ꓠꓬ ꓥ ꓐꓯˍ ꓙꓳ꓿ ꓮ ꓕꓯ ꓤ ꓠꓱ ꓫꓵꓸ ꓟ ꓠꓬ ꓧꓶꓸ ꓕꓯ ꓦ ꓡꓱ ꓢꓴ ꓙꓳ ꓗꓪ ꓔꓬ ꓝꓳꓸ ꓫꓵꓽ ꓧꓳꓽ ꓒ ꓗꓪ ꓔꓬ ꓝꓳꓸ ꓫꓵꓽ ꓥ ꓐꓷˍ ꓙꓳ꓿ ꓮ ꓕꓯ ꓠꓬ ꓙꓬ ꓙꓬ ꓛꓲ ꓢꓲ ꓠꓲ ꓕꓳ ꓢꓳ ꓒꓵꓽ ꓕꓲ ꓓꓰꓽ ꓠꓬꓹ ꓫꓵꓽ ꓥ ꓐꓯ ꓕꓯ ꓟꓸ ꓒ ꓟ ꓠꓬ ꓕꓲ ꓛꓱꓽ ꓕꓲ ꓔꓴ ꓕꓲ ꓛꓱꓽ 20 ꓗꓷ ꓦ ꓙꓳ꓿ ꓮ ꓕꓯ ꓬꓲ ꓢꓪꓸ ꓓ ꓟ ꓠꓬ 20 ꓒꓯꓼ ꓗꓷ ꓢꓪꓸ ꓓ ꓥꓳ ꓡꓯ ꓗꓷ꓿ ꓮ ꓕꓯ ꓕꓲ ꓛꓱꓽ ꓙꓲ ꓠꓲ ꓕꓲ ꓛꓱꓽ ꓟꓲ ꓓꓳ ꓠꓲ ꓕꓲ ꓛꓱꓽ ꓟꓲ ꓓꓳ ꓗꓪ ꓕꓼ ꓗꓷ ꓬꓰ ꓟꓽ ꓢꓪꓸ ꓡꓰ ꓢꓯꓼ ꓗꓷ꓿ ꓪꓴ-ꓢ ꓬꓲ ꓬꓰ ꓗꓪ ꓠꓯ 20 ꓚꓬ ꓚꓬ ꓐꓯ 20 ꓒꓯꓼ ꓖꓶ ꓬꓰ ꓠꓯ ꓪꓴꓸ ꓡꓰ ꓟꓲ ꓕꓲ ꓛꓱꓽ ꓕꓲ ꓔꓴ ꓒ ꓟ ꓗꓷ ꓗꓷ ꓐꓯ ꓗꓳ ꓡꓳ ꓡꓳ 20 ꓘꓳ ꓡ ꓕꓲ ꓔꓴ ꓒ ꓗꓷ ꓒꓵꓽ ꓡꓯ ꓐꓯ꓿ ꓮ ꓡ ꓕꓲ ꓔꓴ ꓒ ꓗꓷ ꓕꓽ ꓡꓲ ꓟꓽ ꓣꓳ ꓗꓷ ꓮ ꓡꓲ ꓓꓵꓽ ꓙ ꓟꓽ ꓗꓴꓸ ꓕꓯ ꓕꓲ ꓐꓯ ꓣꓳ ꓖꓳ ꓢ ꓟ ꓠꓲ ꓮ ꓟꓲ ꓟ ꓠꓲ ꓮ ꓖꓳ ꓠꓴ ꓗꓷ ꓟꓬꓽ ꓡꓰꓳ ꓡꓯ꓾ ꓠꓴ ꓡꓲꓸ ꓓꓻ ꓥꓳ꓾ ꓠꓴ ꓡꓲꓸ ꓓꓻ ꓥꓳ ꓐꓯ ꓕꓯ ꓟꓽ ꓛꓲ ꓟꓽ ꓛꓲ ꓐꓯ ꓙꓳ꓿ ꓮ ꓡꓲ ꓬꓲ ꓟꓽ ꓠꓽ ꓡ ꓠꓽ ꓗꓪ ꓣꓳ ꓡꓳ ꓪ ꓘꓶ ꓡꓳ ꓫꓸ ꓔꓳ ꓡꓳ ꓟ ꓔꓯ ꓗꓪ ꓣꓳ ꓔꓯ ꓗꓪ ꓑ ꓮ ꓕꓽ ꓠꓽ ꓠꓴ 15 ꓘꓳꓼ ꓚꓲ ꓗꓷ ꓔ ꓪꓴ-ꓢ ꓟꓲꓽ ꓬꓰ ꓡ ꓐꓯ ꓬꓲ ꓕꓱ ꓟꓸ ꓒ ꓖꓳ ꓓꓱ ꓟ ꓗꓪ ꓢꓴ ꓟꓬꓽ ꓗꓷ ꓐꓯ ꓘꓳ ꓛꓲ ꓔꓯ ꓮ ꓡ ꓫꓵ ꓡ ꓕꓯ ꓠꓬ ꓮ ꓟꓬ ꓠꓱ ꓔꓯ ꓛꓳ ꓢꓯꓹ ꓐ ꓠꓱ ꓐꓯ ꓙꓳ ꓠꓻ ꓫꓬꓹ ꓓꓴ ꓟ ꓮ ꓕꓯ ꓮ ꓡꓲ ꓟ ꓬꓰ ꓠꓯ ꓞꓲ ꓬꓲ ꓗꓪ ꓛꓲ ꓕꓯ ꓠꓯ ꓬꓲ ꓪꓽ ꓠꓲ ꓲ-ꓓ-ꓪꓵ ꓔꓯ ꓬꓰ ꓡ ꓐꓷˍ ꓙꓳ꓿ ꓮ ꓕꓯ ꓳ ꓟ ꓠꓬ ꓗꓳ ꓡꓳ ꓡ ꓟ ꓗꓪ 15 ꓘꓳꓼ ꓟꓲ ꓙꓬ ꓕꓲ ꓔꓴ ꓒꓯꓼ ꓬꓰ ꓙ ꓢꓴ ꓟ ꓖꓳ ꓕꓲ ꓣꓳ ꓟ ꓠꓽ ꓮ ꓟ ꓠꓽ ꓢꓲꓽ ꓟ ꓓꓽ ꓟ ꓪꓽ ꓠꓬꓲ ꓠꓬꓲ ꓐꓰ ꓪꓽ ꓟꓽ ꓖ ꓖ ꓖ ꓡꓰ ꓐꓷˍ ꓙꓳ꓿ ꓪꓽ ꓟ ꓗꓪ ꓔꓱꓹ ꓟꓶ ꓐꓷˍ ꓙꓳ꓿ ꓪꓽ ꓟ ꓔꓱꓹ ꓟꓶ ꓕꓯ ꓠꓬ ꓥꓪ ꓔꓯ ꓬꓰ ꓙ ꓢꓴ ꓟ ꓪꓴꓸ ꓠꓲꓹ ꓞꓹ ꓡꓰ ꓧꓳ ꓮ ꓡꓲ ꓐꓯ ꓠꓯ ꓞꓲ ꓦꓬꓼ ꓑꓬ ꓠꓴ ꓪꓽ ꓠꓬꓲ ꓒꓵꓽ ꓖꓶ ꓠꓲ ꓬꓲ ꓔꓯ ꓠꓻ ꓫꓬꓹ ꓖꓶ ꓥꓪ ꓗꓪꓽ ꓫꓵꓽ ꓓꓴ ꓥ ꓕꓲ ꓐꓯ ꓩꓴ ꓡꓳ꓿ ꓠꓴ ꓢꓪꓸ ꓠꓬꓲ ꓟꓽ ꓠꓴ 15 ꓘꓳꓼ ꓗꓪ ꓕꓲ ꓔꓴ ꓐꓽ ꓟ ꓠꓬꓲꓸ ꓟꓲ ꓛꓳꓽ ꓫꓬꓹ ꓐꓽ ꓬꓰ ꓙ ꓩꓴ ꓡ ꓠꓴ ꓪꓴ-ꓢ ꓡꓰ ꓬꓰˍ ꓟ ꓕꓱ ꓟ ꓠꓽ ꓮ ꓟꓬ ꓟꓽ ꓞꓲ ꓓꓵꓽ ꓙ ꓟꓶ ꓓꓴ ꓟꓸ ꓒ ꓕꓲ ꓢꓲ ꓙ ꓟꓳ ꓙ ꓔꓬ꓿ ꓬꓲꓼ ꓤ ꓠꓬꓲ ꓤ ꓐꓴ ꓖꓳ ꓟ ꓐꓴ ꓓꓴ ꓮ ꓥꓪ ꓔꓯ ꓖꓳ ꓐꓯ ꓥꓪ ꓔꓯ ꓖꓳ ꓡꓱ ꓗꓷ ꓡꓰ ꓝꓲ ꓟꓽ ꓥ꓿ ꓬꓲꓼ ꓤ ꓠꓬꓲ ꓤ ꓐꓴ ꓪꓴ-ꓢ ꓡꓰ ꓮ ꓟꓶ ꓬꓰ ꓡ ꓟ ꓖꓶ ꓙꓳ ꓡ ꓠꓹ ꓟ ꓗꓪ ꓬꓰ ꓠꓹ ꓙꓳ ꓟꓴ ꓗꓪ ꓕꓲ ꓢꓲ ꓗꓪ ꓬꓰ ꓡ ꓪꓴꓸ ꓫꓵꓽ ꓟꓲꓽ ꓐꓱ ꓘꓶꓽ ꓥ ꓟꓲ ꓕꓱ ꓡꓱ ꓙꓳˍ ꓥ꓿ ꓖꓳ ꓟ ꓐꓴ ꓓꓴ ꓫꓱꓸ ꓤ ꓟ ꓟꓲ ꓕꓱ ꓟ ꓔꓬ ꓙꓳ ꓮ ꓡꓲ ꓕꓱ ꓥ ꓟꓲ ꓠꓽ ꓓꓴ ꓟꓽ ꓥ ꓐꓷ ꓛꓳ ꓒꓯꓹ ꓐꓴ ꓥ꓿ ꓮ ꓡꓲ ꓐꓯ ꓠꓬ ꓬꓲꓻ ꓙ ꓡꓯꓽ ꓘꓳˍ ꓟ ꓠꓬ ꓣꓳ ꓠꓬ ꓟꓲ ꓠꓯ ꓗꓪˍ ꓟꓲ ꓬꓲꓼ ꓡ ꓟ ꓙꓳˍ ꓟꓴ ꓗꓪ ꓕꓯꓽ ꓢꓲ ꓗꓪˍ ꓟꓲ ꓙꓳˍ ꓐꓷ꓿ ꓟꓴ ꓖꓶ ꓕꓳ 14 ꓕꓱ 12 ꓐꓰ 13 ꓝꓲ ꓗꓪ ꓐꓯ ꓕꓯ ꓠꓬ ꓢꓲ ꓒꓽ ꓠꓯꓸꓼ ꓗꓪ ꓫꓵꓻ ꓢꓴ ꓠꓬ ꓶꓼ ꓙꓳ ꓫꓱꓹ ꓙꓳˍ ꓡꓳ꓿ ꓬꓲ ꓬꓰˍ ꓟ ꓟꓲꓽ ꓠꓬ ꓬꓲ ꓔꓯ ꓛꓳ ꓞꓹ ꓥ ꓐꓯˍ꓿ ꓮ ꓠꓯ ꓛꓳ ꓒꓯꓹ ꓐꓴ ꓣꓳ ꓕꓲ ꓣꓳ ꓡꓰ ꓕꓲ ꓣꓳ ꓢꓯꓼ ꓕꓵꓼ ꓗꓷ ꓟ ꓠꓬ ꓣꓳ ꓔꓯ ꓛꓳ ꓞꓹ ꓙꓳ꓿ ꓮ ꓠꓯ ꓖꓳ ꓟ ꓠꓽ ꓮ ꓟꓬ ꓟꓽ ꓞꓲ ꓠꓲꓹ ꓗꓪ ꓫꓵ ꓓꓴ ꓥꓳ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓬꓲꓼ ꓤ ꓠꓬꓲ ꓤ ꓐꓴ ꓟꓲ ꓠꓯ ꓗꓪ ꓧꓼ ꓪ ꓟ ꓖꓶ ꓙꓳ꓾ ꓟꓲ ꓠꓯ ꓗꓪ ꓶꓼ ꓪ ꓟ ꓖꓶ ꓙꓳ꓾ ꓟꓴ ꓗꓪ ꓕꓯꓽ ꓢꓲ ꓗꓪ ꓶꓼ ꓪ ꓟ ꓟꓲ ꓖꓳ ꓡꓱ ꓓꓰ ꓙꓳˍ ꓐꓷˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓕꓲ ꓟ ꓛꓳ ꓕꓲ ꓟ ꓫꓱꓸ ꓤ ꓬꓲꓻ ꓙ ꓡꓯꓽ ꓘꓳ ꓟ ꓠꓽ ꓪꓴ-ꓢ ꓠꓲꓹ ꓡꓶꓽ ꓥ ꓐꓷ꓿ ꓖꓳ ꓡꓱ ꓠꓬꓲ ꓠꓬꓲꓸ ꓟꓲ ꓣꓳ ꓟꓸ ꓟꓲ ꓓꓴ ꓓꓴ ꓤ ꓢꓳ ꓙ ꓡꓯꓽ ꓘꓳ ꓗꓷ ꓟ ꓠꓬ ꓮ ꓡꓲ ꓫꓵꓽ ꓥ ꓐꓯ ꓕꓯ ꓠꓬ ꓣꓳ ꓠꓬ ꓪꓴ-ꓢ ꓐꓰ ꓑꓯꓹ ꓟ ꓟꓲ ꓕꓱ ꓟ ꓠꓬ ꓮꓽ ꓘꓶꓸ ꓒꓵꓽˍ ꓟ ꓟꓲꓽ ꓐꓬꓱꓼ ꓘꓶꓽ ꓥꓳ꓿ ꓖꓳ ꓡꓱ ꓠꓬꓲ ꓣꓳ ꓐ ꓡ ꓟ ꓕꓲ ꓒꓳꓹ ꓗꓪ ꓣꓱꓽ ꓙ ꓡꓯꓽ ꓘꓳ ꓠ ꓗꓹ ꓮ ꓟꓲ ꓫꓵꓻ ꓟꓲ ꓟꓸ ꓒ ꓑꓲ-ꓡꓲ-ꓟꓷ ꓥ ꓟꓲ ꓕꓲ ꓧꓪꓹ ꓐꓯ ꓖꓶ ꓡꓳ꓿ ꓟꓶ ꓙꓲ ꓠꓽ ꓗꓪ ꓟꓸ ꓒ ꓵ ꓓꓲ ꓣꓳ ꓐꓯˍ ꓟ ꓕꓲ ꓐꓱ ꓢꓷꓸ ꓞꓳ ꓟꓳ꓿ ꓟꓸ ꓟ ꓖꓳ ꓕꓲ ꓣꓳ ꓬꓲ ꓞꓳ ꓡꓯꓸ ꓦꓬꓼ ꓠꓬꓲ ꓗꓪ ꓬꓯꓼ ꓛꓵꓽ ꓢꓲ ꓟꓶ ꓛꓵꓽ ꓢꓲ ꓠꓲ ꓟꓸ ꓒ ꓐꓴ ꓔꓯ ꓡꓯꓼ ꓫꓴ ꓔꓲ ꓖꓶˍ ꓟ ꓠꓬꓲ ꓟꓴꓽ ꓗꓪ ꓗꓪ ꓖꓶ ꓙꓳˍ ꓙꓳ ꓪꓳ ꓕꓱ ꓬꓲ ꓬꓯꓼ ꓓꓳ ꓡꓯ ꓗꓹ ꓕꓱ ꓡꓱ ꓟꓳꓻˍ ꓙꓳ ꓐꓯ ꓠꓬ ꓢꓷꓸ ꓙ ꓟꓳ ꓙ ꓟ ꓖꓶ ꓕꓲ ꓙꓳˍ ꓟ ꓪꓰ ꓛꓳꓽ ꓒꓯꓹ ꓐꓴ ꓪꓴ-ꓢ ꓟꓲꓽ ꓙꓬ ꓗꓪ ꓮ ꓔꓯ ꓬꓰˍ ꓟꓲ ꓮꓽ ꓟꓬꓹ ꓬꓰˍ ꓟꓲ ꓪꓴ-ꓢ ꓟꓲꓽ ꓙꓬ ꓗꓪ ꓣꓳ ꓔꓯ ꓢꓪꓸ ꓖꓶ ꓢꓴ ꓪꓴ-ꓢ ꓠꓬ ꓬꓲ ꓐꓽ ꓛꓲ ꓬꓰ ꓢꓴ ꓥ꓾ ꓪꓴ-ꓢ ꓠꓬ ꓢꓲꓽ ꓬꓲꓼ ꓫꓬ ꓢꓴ ꓥ꓿ ꓖꓳ ꓡꓱ ꓠꓬꓲ ꓣꓳ ꓬꓰˍ ꓟ ꓟꓲꓽ ꓥ ꓕ ꓑꓳꓸ ꓠꓬ ꓬꓲ ꓐꓵꓽ ꓙꓳˍ ꓮ ꓡꓲ ꓕꓲ ꓥ ꓟꓲ ꓠꓲꓹ ꓟ ꓕꓽ ꓐꓲ ꓡꓰ ꓝꓲ ꓗꓳ ꓡꓳ ꓡ ꓟ ꓗꓪ ꓣꓳ ꓬꓰ ꓟꓽ ꓪ ꓬꓲ ꓪꓽ ꓬꓰ ꓝꓲ ꓬꓲ ꓪꓽ ꓬꓰ ꓗꓷ ꓐꓯ ꓮ ꓟꓶ ꓠꓽ ꓥꓪ ꓬꓰ ꓓꓴ ꓠꓲꓹ ꓟ ꓕꓲ ꓓꓵꓽ ꓙꓽ ꓠꓹ ꓥ꓿ ꓣꓳ ꓬꓲ ꓢꓲ ꓒꓽ ꓠꓲꓹ ꓟ ꓮ ꓟꓶ ꓥꓪ ꓬꓰ ꓓꓴ ꓥꓪ ꓐꓯ ꓕꓱ ꓡꓱ ꓫꓵꓽ ꓠꓲꓹ ꓟ ꓓꓵꓽ ꓙꓽ ꓓꓴ ꓥ ꓬꓰˍ ꓥꓪ ꓕꓯ ꓕꓲ ꓐꓶꓽ ꓛꓲ ꓬꓰˍ ꓣꓳ ꓠꓴ ꓪꓽ ꓕꓱ ꓡꓱ ꓬꓰˍ ꓥꓪ ꓬꓲ ꓠꓽ ꓠ ꓗꓹ ꓟ ꓑꓶꓸ ꓓꓴ ꓣꓳ ꓪꓴ-ꓢ ꓤ ꓓꓴ ꓟꓲ ꓟꓲꓽ ꓬꓰ ꓕꓯ ꓟ ꓠꓬ ꓮꓽ ꓔꓳ ꓬꓲ ꓖꓳ ꓟ ꓥ꓿ ꓪꓴ-ꓢ ꓡꓰ ꓟꓲ ꓠꓯ ꓗꓪ ꓢꓯꓸ ꓔꓯ ꓕꓯ ꓥ ꓟꓲ ꓟꓶ ꓢꓲ ꓪꓴ-ꓢ ꓗꓴꓷꓼ ꓗꓪ ꓥ ꓟꓲ ꓐꓬ ꓡꓰ ꓟꓽ ꓓ ꓟ ꓡꓯꓼ ꓫꓴ ꓡꓯꓼ ꓪ ꓟꓶ ꓓꓴ ꓥꓳ꓿ ꓖꓳ ꓡꓱ ꓠꓬꓲ ꓙꓽ ꓟ ꓟꓲꓽ ꓬꓰ ꓢꓯꓼ ꓕꓵꓼˍ ꓟ ꓗꓪ ꓪꓴ-ꓢ ꓐꓰ ꓟꓲꓽ ꓬꓰˍ ꓟ ꓗꓪ ꓒꓬꓹ ꓠꓲ ꓮꓽ ꓬꓲ ꓠꓲ ꓬꓰˍ ꓟ ꓟꓲꓽ ꓗꓪ ꓮ ꓡꓲ ꓐꓯ invest in Christ in God ꓬꓰˍ ꓟ ꓡꓳ ꓕꓳ ꓪꓴ-ꓢ ꓐꓰ ꓡꓳ ꓕꓳ ꓬꓰˍ ꓟ ꓗꓪ ꓠꓲꓹ ꓟ ꓞꓹ ꓙꓰ ꓡꓯ ꓢꓯꓼ ꓕꓵꓼ ꓙꓰ ꓡꓯ ꓡꓯꓼ ꓪꓵ ꓘꓴ ꓢꓲ ꓪꓴ-ꓢ ꓐꓰ ꓢꓯꓼ ꓕꓵꓼ ꓠꓹ ꓟ ꓐꓱ ꓣꓳ ꓠꓬ ꓠꓲꓹ ꓟ ꓡꓱ ꓡꓯ ꓐꓰ ꓢꓯꓼ ꓖꓶ ꓓꓴ ꓟꓸ ꓟꓲ ꓕꓱ ꓘꓳ ꓛꓲ ꓥꓳ ꓥ꓿ ꓑ ꓙꓽ ꓟꓶ ꓢꓲ ꓣꓱꓽ ꓛꓰ ꓐꓰ ꓢꓲ ꓡꓲ ꓟ ꓟꓶ ꓝꓲ ꓪꓽ ꓓꓴ ꓓꓴ ꓤ ꓘꓴ ꓩꓴ ꓡ ꓥ꓿ ꓐꓹ ꓐꓽꓳ ꓠꓬꓲꓸ ꓟꓲ ꓗꓳ ꓡꓳ ꓡ ꓟ ꓦꓬꓼ ꓠꓬꓲ ꓗꓪ ꓟꓲ ꓡꓯꓼ ꓫꓵ ꓢꓳ ꓔꓬ ꓠꓬꓲꓸ ꓟꓲ ꓮꓽ ꓟꓲ ꓥꓪ ꓠꓴꓽ ꓪꓴ-ꓢ ꓤ ꓠꓱ ꓐꓴ ꓟꓽ ꓬꓰ ꓟꓽ ꓓ ꓟ ꓟꓬꓱꓽ ꓐꓬꓱꓼ ꓘꓶꓽ ꓥ ꓟ ꓑꓶꓸ ꓓꓴ ꓡꓯꓼ ꓫꓵ ꓕꓱ ꓡꓱ ꓢꓯꓼ ꓖꓶ ꓡꓯꓽ ꓘꓳ ꓔꓬ ꓡꓳ꓿ ꓥꓪ ꓠꓴꓽ ꓢꓯꓼ ꓖꓶ ꓘꓶꓽ ꓮꓽ ꓙꓵ ꓠꓬ ꓥꓪ ꓠꓴꓽ ꓐꓱ ꓶ ꓙꓲ ꓖꓴ ꓙꓳˍ ꓟ ꓒꓬꓱꓼ ꓡ ꓢꓲ ꓕꓱ ꓡꓱ ꓗꓳ ꓑꓳ ꓥꓪ ꓠꓴꓽ ꓠꓬ ꓕꓲ ꓛꓲ ꓔꓱꓹ ꓙꓱꓽ ꓢꓲ ꓖꓶˍ ꓟ ꓟꓽ ꓥ ꓥ꓿ ꓥꓪ ꓠꓴꓽ ꓠꓲꓹ ꓟ ꓗꓪ ꓐꓰ ꓪꓴ-ꓢ ꓔꓯ ꓖꓶˍ ꓟ ꓒꓬꓱꓼ ꓡ ꓝꓲ꓿ ꓮ ꓡꓲ ꓐꓯ ꓠꓬ ꓪꓴ-ꓢ ꓐꓰ ꓟꓲꓽ ꓬꓰˍ ꓟ ꓠꓬ ꓞꓳ ꓡꓰ ꓓꓴ ꓟꓽ ꓙꓳ꓿ ꓪꓴ-ꓢ ꓠꓯꓸꓼ ꓗꓪ ꓬꓲ ꓐꓵꓽ ꓙꓳˍ ꓡꓳ ꓐꓯˍ ꓟ ꓔꓯ ꓕꓽ ꓟꓲ ꓡꓰ ꓝꓲ꓿ ꓠꓴ ꓐꓯ ꓘꓶꓽ ꓠꓬ ꓥꓪ ꓠꓴꓽ ꓐꓱ ꓦ ꓜꓽ ꓓꓴ ꓒꓬꓱꓼ ꓡ ꓝꓲ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿